ꓮꓽ ꓙꓵ ꓢꓴ ꓧꓪ ꓧꓪ꓿ ꓪꓴ-ꓢ ꓡꓰ ꓡꓳꓸ ꓙ ꓟ ꓬꓲ ꓘꓴꓽ ꓗꓪ ꓥ ꓡꓰ ꓕꓲ ꓠꓽ ꓡꓱꓸ ꓗꓪ ꓣꓳ ꓗꓳꓸ ꓡ ꓢꓲ ꓠꓬꓲ ꓬꓲ ꓟꓬꓽ ꓠꓽ ꓢ ꓠꓬꓲ ꓟꓴꓽ ꓘꓴꓽ ꓗꓪ ꓡꓰ ꓛꓲ ꓡꓳ ꓥ ꓡꓰ ꓬꓲ ꓙꓵꓽ ꓠꓽ ꓔꓲ ꓑꓹ ꓙꓽ ꓖꓴ ꓬꓰ ꓥ ꓡꓰ꓿ ꓮꓽ ꓙꓵ ꓢꓴ ꓪꓴ-ꓢ ꓐꓯ ꓘꓶꓽ ꓗꓪ ꓐꓰ ꓢꓯꓼ ꓖꓶ ꓡꓯꓽ ꓘꓳ ꓟ ꓬꓲ ꓪꓴꓸ ꓔꓴ ꓕꓯ ꓣꓳ ꓕꓲ ꓠꓬꓲ ꓘꓶꓽ ꓪꓽ ꓘꓴ ꓓꓴ ꓬꓰ ꓡꓯ ꓥ ꓡꓰ꓿ ꓟꓳꓻ ꓡꓱ ꓗꓪ ꓔꓬ ꓢꓲ ꓠꓬꓲ ꓥꓪ ꓠꓴꓽ ꓔꓯ ꓕꓯ ꓟꓲ ꓠꓲꓹ ꓙꓽ ꓟꓬ ꓗꓳ ꓔꓬ ꓢꓴ ꓮꓽ ꓐꓽ ꓐꓹ ꓐꓳ ꓠꓴ ꓛꓲ ꓔꓯ ꓫꓸ ꓟꓳ ꓐꓯ ꓖꓴ ꓟꓽ ꓓ꓿ ꓠꓴ ꓐꓯ ꓘꓶꓽ ꓠꓬ ꓢꓯꓸ ꓞꓹ ꓟ ꓐꓯ ꓘꓶꓽ ꓥ ꓟ ꓑꓶꓸ ꓓꓴ ꓥꓪ ꓠꓴꓽ ꓠꓬ ꓣꓴ ꓥ ꓟꓲ ꓐꓹ ꓐꓳ ꓔꓲ ꓑꓹ ꓙꓽ ꓐꓰ ꓟꓲ ꓡꓰ ꓡꓳ꓿ ꓮ ꓡꓲ ꓗꓹ ꓢꓲ ꓮ ꓐꓯ ꓐꓯ ꓠꓬ ꓥꓪ ꓠꓴꓽ ꓠꓬ ꓟꓲ ꓠꓯ ꓞꓳ ꓤ ꓝꓴꓲ ꓙꓳ ꓢꓴ ꓥ ꓟ ꓑꓶꓸ ꓓꓴ ꓠꓬꓲ ꓥ ꓡꓳ꓿ ꓐꓹ ꓐꓳ ꓠꓴ ꓐꓯ ꓘꓶꓽ ꓠꓬ ꓥꓪ ꓠꓴꓽ ꓠꓯꓸ ꓗꓪ ꓕꓯ ꓟꓲ ꓢꓯꓸ ꓞꓹ ꓕꓯ ꓥꓪ ꓠꓴꓽ ꓟꓲ ꓠꓯ ꓗꓪ ꓤꓶꓻ ꓫꓵ ꓟꓬ ꓫꓵ ꓢꓲ ꓠꓬꓲ ꓐꓹ ꓐꓳ ꓠꓴ ꓟꓵꓽ ꓐꓱ ꓘꓶꓽ ꓗꓪ ꓪ ꓜꓲ ꓐꓴ ꓜꓲ ꓠꓬꓲ ꓢꓯꓼ ꓕꓴ ꓐ ꓡ ꓝꓲ ꓡꓯ꓿ ꓐꓹ ꓐꓳ ꓠꓴ ꓐꓯ ꓘꓶꓽ ꓕꓲ ꓟ ꓗꓪ ꓐꓰ ꓕꓱ ꓠ ꓗꓹ ꓟ ꓥꓪ ꓟꓷꓽ ꓠꓷꓹ ꓡ ꓛꓱ ꓥꓪ ꓠꓲꓽ ꓟ ꓙꓵꓽ ꓔꓯ ꓥ ꓟꓲ ꓐꓹ ꓐꓳ ꓥꓪ ꓚꓲ ꓛꓬ ꓟꓷꓽ ꓠꓷꓹ ꓗꓪ ꓐꓰ ꓫꓸ ꓕꓱ ꓟ ꓟꓽ ꓥ ꓥ꓿ ꓠꓴ ꓢꓲꓽ ꓫꓬ ꓟ ꓦ ꓡꓰ ꓡꓴ ꓔꓴ ꓧꓪꓸ ꓛꓲ ꓖꓶ ꓟ ꓡꓰ ꓐꓰ ꓐꓹ ꓐꓳ ꓠꓴ ꓔꓯ ꓫꓱꓸ ꓖꓶ ꓪꓴꓸ ꓓꓴ ꓕꓱ ꓟ ꓒꓱ ꓡ ꓝꓲ ꓡꓯ꓿ ꓐꓹ ꓐꓳ ꓠ ꓠꓽ ꓘꓳ ꓣꓴ ꓢꓴ ꓕꓲ ꓣꓳ ꓕꓲ ꓣꓳ ꓕꓯ ꓢꓲ ꓗꓪ ꓥ ꓟꓲ ꓠꓴ ꓡꓰ ꓠꓲꓽ ꓟ ꓘꓹ ꓘꓶꓽ ꓒꓴ ꓖꓶ ꓙ ꓢꓲ ꓠꓬꓲ ꓐꓹ ꓐꓳ ꓫꓸ ꓕꓱ ꓟ ꓕꓲ ꓘꓶꓽ ꓡꓰ ꓕꓲ ꓘꓶꓽ ꓗꓪ ꓐꓹ ꓐꓳ ꓠꓴ ꓐꓯ ꓘꓶꓽ ꓕꓲ ꓘꓶꓽ ꓕꓲ ꓘꓶꓽ ꓔꓯ ꓣꓴ ꓟꓶ ꓡꓰ ꓢꓲ ꓠꓬꓲ ꓬꓲ ꓪꓽ ꓐꓱ ꓶ ꓢꓯꓼ ꓪꓽ ꓒꓬꓱꓼ ꓡ ꓠꓹ ꓟ ꓠꓴ ꓡꓰ ꓬꓲ ꓪꓽ ꓠꓲꓽ ꓟ ꓗꓪ ꓡꓴ ꓔꓴ ꓧꓪꓸ ꓛꓲ ꓖꓶ ꓙ ꓐꓹ ꓐꓳ ꓙꓵꓻ ꓕꓱ ꓟ ꓔꓯ ꓬꓲ ꓪꓴꓸ ꓔꓴ ꓗꓪ ꓐꓰ ꓡꓳꓹ ꓬꓰ ꓗꓪ ꓛꓲ ꓠꓴ ꓔꓯ ꓡꓯꓼ ꓙꓱ ꓖꓶ ꓥꓳ꓿ ꓬꓰ-ꓢꓴ ꓗꓪ ꓐꓳ ꓠꓴ ꓔꓯ ꓓꓰꓽ ꓥꓳ꓿ ꓮ ꓟꓶ ꓕꓲ ꓧꓪ ꓮꓽ ꓙꓵ ꓢꓴ ꓧꓪ ꓧꓪ꓿ ꓮꓸ ꓫꓵ ꓡꓲ ꓟꓽ ꓐꓯ ꓢꓲ ꓕꓽ ꓥꓳ ꓡꓰ꓿ ꓩꓴ ꓮ ꓡꓲ ꓟ ꓖꓶ ꓙꓳ ꓡꓰ꓿ ꓮ ꓡꓲ ꓟ ꓩꓴ ꓙꓳ ꓢꓴ ꓡꓯꓼ ꓐꓯ ꓛꓲ ꓠꓬ꓾ ꓔꓲ ꓑ ꓔꓯ ꓦ ꓢꓴ ꓡꓯꓼ ꓐꓯ ꓛꓲ ꓠꓬ꓿ ꓮ ꓘꓰ꓾ ꓩꓴ ꓕꓲ ꓕꓲ ꓢꓴ ꓟ ꓠꓽ ꓠꓲ ꓣꓳ ꓜꓲ ꓜꓲ ꓠꓲ ꓕꓲ ꓠꓬꓲ ꓕꓲ ꓠꓬꓲ ꓩꓰ-ꓢꓴ-ꓐꓴ ꓜꓲ ꓗ ꓕꓲ ꓟ ꓜꓲ ꓗ ꓖꓴ ꓟ ꓜꓲ ꓗ ꓕꓲ ꓟ ꓛꓳ ꓗ ꓬꓲ ꓓꓳ ꓔ꓿ ꓬꓲ ꓢꓯꓼ ꓟ ꓖꓴ ꓗꓴ ꓔꓯ ꓖꓴ ꓟ ꓗꓴ ꓔꓯ꓿ ꓬꓲ ꓢꓯꓼ ꓟ ꓖꓴ ꓢꓲ ꓠꓲ ꓐꓯ ꓕꓵꓼ ꓟ ꓖꓴ ꓔ ꓠꓴ ꓕꓲ ꓧꓶꓸ ꓗ ꓠꓹ ꓢꓯꓼ꓿ ꓖꓳ ꓟ ꓑꓶꓸ ꓓꓴ ꓠꓲ ꓥꓳ ꓡꓰ ꓮꓸ ꓫꓵ ꓠꓽ ꓔ꓿ ꓛꓬ ꓙꓲ ꓖꓲ ꓠꓽ ꓔ ꓥꓳ ꓡꓰ꓿ ꓖꓳ ꓟ ꓡꓰ ꓐꓰ ꓣꓳ ꓞꓳ ꓤ ꓥꓳ ꓡꓰ ꓣꓳ ꓖꓶ ꓠꓲ ꓥꓳ ꓡꓰ꓿ ꓕꓲ ꓦꓬꓼ ꓡꓰ ꓕꓲ ꓦꓬꓼ ꓣꓳ ꓟꓲꓽ ꓬꓰ ꓠꓬꓲ ꓠꓴ ꓗꓪ ꓧꓪ ꓗꓳ ꓕꓲ ꓒꓳꓹ ꓟ ꓗꓪ ꓢꓯꓼ ꓐꓽ ꓬꓰ ꓪ ꓡꓰ꓿ ꓦ ꓕꓲ ꓒꓳꓹ ꓟ ꓗꓪ ꓖꓶ ꓢꓯꓼ ꓐꓽ ꓬꓰ ꓥꓳ ꓡꓰ꓿ ꓪ ꓕꓽ ꓦ ꓕꓲ ꓒꓳꓹ ꓟ ꓗꓪ ꓢꓯꓼ ꓐꓽ ꓬꓰ ꓠꓴ ꓑꓶꓸ ꓓꓴ ꓠꓲ ꓣꓳ ꓦ ꓕꓲ ꓒꓳꓹ ꓗꓪ ꓕꓲ ꓧꓶꓸ ꓢꓯꓼ ꓙꓳ ꓡ ꓠꓹ ꓠꓹ ꓠꓲ ꓮꓸ ꓫꓵ ꓠꓽ ꓔ ꓐꓯ ꓕꓽ ꓠꓲ ꓪꓴ-ꓢ ꓐꓯ ꓘꓶꓽ ꓗꓪ ꓐꓰ ꓬꓲ ꓪꓴꓸ ꓕꓲ ꓖꓰ ꓠꓬꓲ ꓘꓶꓽ ꓕꓲ ꓘꓶꓽ ꓟ ꓠꓬ ꓪꓴ-ꓢ ꓐꓰ ꓙꓻ ꓡꓯꓽ ꓘꓳ ꓟ ꓗꓪ ꓐꓰ ꓢꓲ ꓠꓲ ꓣꓳ ꓛꓬ ꓙꓲ ꓕꓲ ꓟ ꓔꓱꓹ ꓪ ꓬꓰ ꓥꓳ ꓡꓰ꓿ ꓪ ꓕꓽ ꓠꓽ ꓠꓲ ꓪꓴ-ꓢ ꓐꓯ ꓘꓶꓽ ꓕꓲ ꓟ ꓠꓽ ꓠꓲ ꓛꓬ ꓙꓲ ꓥ ꓐꓰ ꓫꓬ ꓠꓯ ꓛꓬ ꓙꓲ ꓕꓲ ꓟ ꓔꓯ ꓔꓱꓹ ꓩꓴ ꓪ ꓕꓽ ꓠꓲ ꓣꓳ ꓐꓱ ꓶ ꓢꓯꓼ ꓪ ꓒꓬꓱꓼ ꓡ ꓥꓳ ꓡꓰ꓿ ꓖꓳ ꓟ ꓑꓶꓸ ꓓꓴ ꓠꓲ ꓣꓳ ꓠꓲꓹ ꓟꓲ ꓠꓽ ꓠꓲ ꓥꓳ ꓡꓰ꓿ ꓪꓴ-ꓢ ꓐꓯ ꓘꓶꓽ ꓐꓯ ꓕꓽ ꓠꓽ ꓟꓸ ꓟꓲ ꓕꓲ ꓕꓲ ꓑꓶꓸ ꓙꓳ ꓠꓴ ꓟ ꓑꓶꓸ ꓓꓴ ꓮꓽ ꓙꓵ ꓢꓴ ꓵ ꓥꓳ꓾ ꓕꓲ ꓦꓬꓼ ꓡꓰ ꓕꓲ ꓦꓬꓼ ꓵ ꓥꓳ ꓡꓰ꓿ ꓪꓴꓸ ꓐꓯ ꓖꓶ ꓕꓲ ꓣꓳ ꓡꓰ ꓕꓲ ꓣꓳ ꓵ ꓕꓽ ꓢꓯꓼ ꓪꓽ ꓪ ꓠꓴ ꓕꓲ ꓣꓳ ꓕꓲ ꓣꓳ ꓠꓽ ꓟꓽ ꓪꓽ ꓧꓪ ꓥꓳ ꓡꓰ꓿ ꓪꓴꓸ ꓕꓽ ꓔꓲ ꓗꓪ ꓓꓯ ꓡ ꓢꓲ ꓠꓲ ꓪꓴ-ꓢ ꓐꓯ ꓘꓶ ꓢꓯꓼ ꓖꓴ ꓡꓳ ꓟ ꓐꓹ ꓕꓽ ꓠꓽ ꓬꓲ ꓫꓵꓽ ꓣꓴ ꓢꓲ ꓢꓯꓼ ꓖꓴ ꓡꓳ ꓫꓵꓽ ꓟꓽ ꓥ ꓥ ꓡꓰ꓿ ꓬꓲ ꓐꓲꓽ ꓔꓲ ꓖꓴ ꓥꓳ ꓡꓰ꓿ ꓪꓴꓸ ꓐꓯ ꓖꓶ ꓠꓲ ꓣꓳ ꓢꓶꓸ ꓔ ꓖꓶ ꓠꓲ ꓢꓶꓸ ꓔ ꓪ ꓡꓰ ꓔꓲ ꓠꓲ ꓕꓲ ꓧꓶꓸ ꓡꓰ ꓕꓲ ꓧꓶꓸ ꓣꓳ ꓩꓴ ꓟ ꓬꓲ ꓢꓯꓼ ꓖꓴ ꓕꓽ ꓛꓬꓻ ꓙꓲ ꓔꓱꓹ ꓠ ꓔ ꓪ ꓡꓰ ꓞꓳ ꓤ ꓖꓶ ꓠꓲ ꓦ ꓕꓲ ꓒꓳꓹ ꓗꓪ ꓢꓯꓼ ꓐ ꓡ ꓕꓽ ꓠꓽ ꓪꓴ-ꓢ ꓐꓯ ꓘꓶ ꓗꓪ ꓐꓰ ꓛꓬꓻ ꓙꓲ ꓔꓱꓹ ꓠ ꓔ ꓠꓽ ꓑꓶꓸ ꓓꓴ ꓠꓲ ꓥꓳ ꓡꓰ꓿ ꓣꓳ ꓕꓲ ꓡꓯꓹ ꓐꓰ ꓢꓳ ꓙ ꓡꓯꓽ ꓘꓳ ꓓꓴ ꓬꓰ ꓡꓯ ꓥꓳ ꓡꓰ꓿ ꓪ ꓕꓽ ꓬꓲ ꓙꓲ ꓖꓶ ꓠꓲ ꓮ ꓡꓲ ꓐꓯ ꓔ ꓟꓲ ꓬꓲ ꓠꓬ ꓠꓴ ꓟ ꓠꓲ ꓕꓲ ꓗꓯ ꓕꓽ ꓥꓳ ꓡꓰ꓿ ꓪꓴꓸ ꓡꓰ ꓮꓽ ꓘꓶꓸ ꓙꓲ ꓠ ꓖꓶ ꓠꓲ ꓙꓽ ꓖꓶ ꓟꓽ ꓪ ꓥꓳ ꓡꓰ꓿ ꓢꓲꓽ ꓫꓬ ꓟ ꓦ ꓠꓲ ꓮ ꓡꓲ ꓟꓲ ꓔꓴ ꓡ ꓕꓽ ꓠꓲ ꓮ ꓡꓲ ꓔꓲ ꓠꓲ ꓣꓳ ꓕꓲ ꓡꓯꓹ ꓐꓰ ꓙꓻ ꓡꓯꓽ ꓘꓳ ꓓꓴ ꓬꓰ ꓡꓯ ꓥꓳ ꓡꓰ꓿ ꓪ ꓕꓽ ꓠꓲ ꓮꓸ ꓫꓵ ꓡꓲ ꓟꓽ ꓕꓱ ꓢꓲ ꓕꓽ ꓕꓲ ꓘꓶꓽ ꓠ ꓠꓬꓲ ꓟꓳ ꓢꓯꓸ ꓠꓴ ꓠꓽ ꓠꓲ ꓠꓴ ꓪꓽ ꓜꓶꓻ ꓟ ꓗꓪ ꓥꓳ ꓡꓰ꓿ ꓣꓳ ꓢꓯꓸ ꓔꓬ ꓠꓴ ꓪꓽ ꓜꓶꓻ ꓕꓲ ꓟ ꓗꓪ ꓥꓳ ꓡꓰ꓿ ꓕꓲ ꓟ ꓠꓽ ꓠꓬꓲ ꓘꓶꓽ ꓕꓲ ꓘꓶꓽ ꓥ ꓥꓳ ꓡꓰ꓿ ꓠꓴ ꓮ ꓠꓬꓲ ꓧꓪ ꓪꓽ ꓘꓴ ꓢꓲ ꓠꓲ ꓠꓴ ꓪꓴ-ꓢ ꓔꓯ ꓶꓼ ꓓꓲꓽ ꓪꓽ ꓘꓴ ꓢꓲ ꓠꓲ ꓟꓽ ꓪꓳ ꓫꓵꓽ ꓙꓳˍ꓾ ꓪꓳ ꓫꓵꓽ ꓙꓳˍ ꓢꓲ ꓠꓲ ꓕꓲ ꓖ ꓕꓲ ꓧꓶꓸ ꓕꓽ ꓠꓽ ꓠꓴ ꓠꓲꓹ ꓟ ꓮꓽ ꓘꓶꓸ ꓙꓰ ꓢꓲ ꓪꓽ ꓟꓽ ꓘꓴ ꓗꓷ ꓪꓴꓸ ꓫꓵꓽ ꓡꓰ ꓮ ꓠꓬꓲ ꓧꓶꓸ ꓙꓳ ꓠꓬꓲ ꓪ ꓥꓳ ꓡꓰ꓿ ꓥ ꓔꓯ ꓐꓯ ꓟꓳꓸ ꓟꓽ ꓛꓵˍ ꓥ꓿ ꓠꓴ ꓪꓽ ꓔꓱꓹ ꓔꓱꓹ ꓠꓴ ꓪꓽ ꓠꓲꓹ ꓟ ꓗꓪ ꓙꓽ ꓟꓶ ꓠꓬꓲ ꓥꓳ ꓡꓰ꓿ ꓕꓲ ꓧꓶꓸ ꓙꓽ ꓙꓽ ꓟꓶ ꓠꓬꓲ ꓕꓲ ꓧꓶꓸ ꓙꓽ ꓕꓲ ꓢꓯꓸ ꓔꓯ ꓙꓽ ꓙꓽ ꓟꓶ ꓠꓬꓲ ꓠꓴ ꓪꓽ ꓕꓲ ꓜꓶꓻ ꓟ ꓗꓪ ꓠꓴ ꓪꓽ ꓢꓯꓸ ꓔꓬ ꓠꓴ ꓗꓪ ꓕꓲ ꓦꓬꓼ ꓡꓰ ꓕꓲ ꓦꓬꓼ ꓥ ꓢꓯꓸ ꓔꓬ ꓠꓴ ꓗꓪ ꓪꓽ ꓘꓴ ꓢꓲ ꓠꓲ ꓥ ꓟꓽ ꓪ ꓠꓬꓲ ꓫꓵꓽ ꓮ ꓠꓬ ꓫꓵꓽ ꓙꓳˍ ꓥꓳ ꓡꓰ꓿ ꓥ ꓟꓽ ꓪ ꓠꓬꓲ ꓫꓵꓽ ꓮ ꓠꓬ ꓫꓵꓽ ꓙꓳˍ꓾ ꓥ ꓪ ꓠꓬꓲ ꓫꓵꓽ ꓮ ꓠꓬ ꓫꓵꓽ ꓙꓳˍ ꓐꓯ ꓢꓲ ꓐꓯ ꓔ ꓠꓽ ꓡꓯꓼ ꓒꓯꓹ ꓟ ꓠꓲ ꓕꓲ ꓡꓲ ꓬꓲ ꓢꓲ ꓠꓲ ꓥꓳ ꓡꓰ ꓪꓴ ꓡ ꓐꓯ ꓡꓰ ꓠꓲ ꓪꓴ ꓖꓴ ꓟꓽ ꓓ ꓥꓳ ꓡꓰ꓿ ꓪꓴꓸ ꓡꓰ ꓔ ꓠꓴ ꓟ ꓠꓲ ꓥꓳ ꓡꓰ ꓟꓲ ꓟꓶ ꓘꓶ ꓣꓳ ꓢꓯꓼ ꓖꓴ ꓡꓯ ꓘꓳ ꓠꓲ ꓫꓵꓸ ꓠꓴ ꓟ ꓬꓲ ꓪꓴꓸ ꓓꓴ ꓟ ꓠꓽ ꓠꓲ ꓪꓽ ꓘꓴˍ ꓟ ꓗꓪ ꓐꓰ ꓓꓽ ꓔꓳꓹ ꓖꓶˍ ꓟ ꓐꓯ ꓢꓲ ꓠꓲ ꓢ ꓫꓵꓽ ꓥꓯ ꓢ ꓫꓵꓽ ꓢ ꓘꓶꓽ ꓗꓪ ꓚꓳꓸ ꓠꓲ ꓥꓳ ꓡꓰ ꓣꓳ ꓢꓯꓼ ꓪꓽ ꓣꓳ ꓓꓴ ꓣꓳ ꓡꓯ ꓥꓳ ꓡꓰ꓿ ꓟꓴꓽ ꓖꓪ ꓕꓳ ꓶ 65 ꓕꓱ 2 ꓝꓲ꓾ ꓟꓴꓽ ꓖꓪ ꓕꓳ ꓶ 65 ꓕꓱ 2 ꓝꓲ꓾ 65 ꓚꓱꓹ 2 ꓝꓲ ꓥꓳ ꓡꓰ꓿ ꓪꓽ ꓘꓴ ꓘꓶꓽ ꓔꓯ ꓠ ꓠꓹ ꓖꓶ ꓢꓴ ꓞꓳ ꓫꓵꓽ ꓮꓽ ꓙꓵ ꓠꓴ ꓔꓯ ꓡ ꓥꓳ ꓣꓳ꓿ ꓪꓽ ꓘꓴ ꓘꓶꓽ ꓔꓯ ꓠ ꓠꓹ ꓖꓶ ꓢꓴ ꓞꓳ ꓫꓵꓽ ꓮꓽ ꓙꓵ ꓠꓴ ꓔꓯ ꓡ ꓥꓳ ꓣꓳ ꓥꓳ ꓡꓰ꓿ ꓪꓽ ꓘꓴ ꓘꓶꓽ ꓪꓽ ꓘꓴˍ ꓐꓯ ꓕꓽ ꓠꓲ ꓣꓳ ꓮ ꓕꓽ ꓟꓶ ꓕꓽ ꓣꓳ ꓢꓶꓸ ꓔ ꓠꓴ ꓟ ꓠꓲ ꓮ ꓡꓲ ꓕꓲ ꓘꓶꓽ ꓟ ꓢꓶꓸ ꓔ ꓐꓷˍ ꓐꓯ ꓕꓽ ꓠꓲ ꓪꓽ ꓘꓴˍ ꓐꓯ ꓕꓽ ꓗꓷ ꓪꓴ-ꓢ ꓗꓷ ꓠꓯ ꓫꓸ ꓪ ꓕꓱˍ꓾ ꓪꓴ-ꓢ ꓗꓷ ꓠꓯ ꓙꓻ ꓡꓯꓽ ꓘꓳˍ ꓟꓽ ꓥ ꓐꓯ ꓕꓽ ꓠꓲ ꓬꓲ ꓔꓯ ꓫꓸ ꓪ ꓕꓱˍ ꓪꓳ ꓫꓵꓽ ꓥ ꓪꓴꓸ ꓡꓯꓼ ꓢꓶꓸ ꓔ ꓥꓳ ꓡꓰ ꓕꓽ ꓠꓲ ꓪꓽ ꓘꓴˍ ꓐꓯ ꓠꓴ ꓟ ꓕꓲ ꓟ ꓬꓲ ꓢꓲ ꓟ ꓠꓽ ꓠꓲ ꓮ ꓡꓲ ꓐꓯ ꓥ ꓐꓯ ꓕꓽ ꓪꓴ-ꓢ ꓔꓯ ꓫꓱꓸ ꓖꓶˍ ꓟ꓾ ꓪꓴ-ꓢ ꓔꓯ ꓪꓴꓸ ꓓꓴ ꓕꓵꓼˍ ꓟ꓾ ꓪꓴ-ꓢ ꓔꓯ ꓣꓳ ꓥ ꓥꓳꓽ ꓣꓳ ꓪ ꓪꓴ-ꓢ ꓐꓯ ꓢꓲ ꓠꓲ ꓖꓽ ꓖꓶ ꓡ ꓠꓹ ꓟ ꓖꓶ ꓬꓯꓼ ꓠꓴ ꓟ ꓥꓳ ꓡꓰ꓿ ꓪꓴ-ꓢ ꓔꓯ ꓪꓽ ꓘꓴ ꓕꓽ ꓠꓲ ꓮꓸ ꓫꓵ ꓥ ꓐꓯ ꓕꓽ ꓠꓲ ꓣꓳ ꓣꓱꓽ ꓬꓯꓼ ꓠꓴ ꓟ ꓥ ꓕ ꓑꓳꓸ ꓔꓯ ꓬꓲ ꓔꓯ ꓓꓰꓽ ꓠꓹ ꓟ ꓥꓳ ꓡꓰ꓿ ꓬꓲ ꓔꓯ ꓓꓰꓽ ꓠꓹ ꓟ ꓫꓸ ꓕꓱ ꓡꓯꓽ ꓘꓳ ꓫꓵꓽ ꓥ ꓙꓳ ꓥꓳ ꓡꓰ ꓕꓽ꓿ ꓳ ꓡꓰ ꓣꓳ ꓫꓸ ꓕꓱ ꓡꓯꓽ ꓘꓳ ꓟ ꓗꓪ ꓚꓴ ꓠꓲ ꓮꓸ ꓫꓵ ꓟꓶ ꓥ ꓐꓯ ꓕꓽ ꓠꓽ ꓠꓲ ꓣꓳ ꓠꓴ ꓠꓲꓹ ꓕꓱ ꓟ ꓟꓶ ꓥ꓾ ꓪꓴ-ꓢ ꓠꓲ ꓟꓸ ꓖꓶ ꓡ ꓠꓴ ꓟ ꓟꓶ ꓥ ꓕꓽ ꓠꓲ ꓬꓲ ꓣꓱꓽ ꓛꓰ ꓟꓶ ꓥ ꓐꓯ ꓥ ꓥꓳ ꓡꓰ꓿ ꓕꓱ ꓟ ꓠꓽ ꓠꓲ ꓪꓽ ꓘꓴ ꓟ ꓐꓯ ꓠꓴ ꓬꓲ ꓬꓲ ꓢꓲ ꓥꓳ ꓡꓰ꓿ ꓪꓽ ꓘꓴ ꓟ ꓬꓲ ꓬꓲ ꓢꓲ ꓥ ꓕꓲ ꓟ ꓕꓲ ꓟ ꓟ ꓠꓽ ꓠꓲ ꓥꓳ ꓡꓰ ꓕꓽ ꓠꓽ ꓠꓲ ꓮ ꓡꓲ ꓐꓯ ꓥ ꓐꓯ ꓕꓽ ꓕꓲ ꓖ ꓕꓲ ꓧꓶꓸ ꓕꓽ ꓠꓯ ꓠꓲ ꓕꓲ ꓣꓳ ꓣꓳ ꓠꓽ ꓠꓲ ꓪꓽ ꓘꓴ ꓪꓽ ꓘꓴ ꓪꓽ ꓘꓴ ꓢꓲ ꓟꓽ ꓪ ꓡ ꓓꓴ ꓠꓲ ꓠꓲꓹ ꓟ ꓙꓬ ꓬꓲ ꓢꓲ ꓠꓲ ꓪꓽ ꓘꓴ ꓮ ꓥ ꓪꓽ ꓟꓽ ꓘꓴ ꓐꓯ ꓢꓲ ꓠꓲ ꓠꓽ ꓩꓴ ꓫꓵꓽ ꓡꓰ ꓮ ꓠꓬꓲ ꓦꓬꓼ ꓮ ꓠꓬꓲ ꓟꓴꓽ ꓘꓶꓽ ꓮ ꓠꓬꓲ ꓠꓬꓲ ꓮ ꓠꓬꓲ ꓢꓯꓸ ꓗꓷ ꓙꓳ ꓡꓰ ꓟꓽ ꓢꓷ ꓥꓳ ꓡꓰ꓿ ꓪꓴꓸ ꓡꓰ ꓔ ꓠꓴ ꓟ ꓠꓲ ꓣꓳ ꓓꓴ ꓗꓪ ꓢꓳ ꓙ ꓡꓯꓽ ꓘꓳ ꓠꓲꓹ ꓫꓵ ꓟ ꓠꓲ ꓕꓲ ꓢ ꓚꓱꓹ ꓟ ꓗꓪ ꓡꓰ ꓐꓯ ꓬꓲ ꓪꓴꓸ ꓕꓲ ꓘꓶꓽ ꓪ ꓠꓽ ꓠꓲ ꓪꓴ-ꓢ ꓠꓲ ꓣꓳ ꓔꓯ ꓪꓽ ꓘꓴ ꓟ ꓗꓪ ꓚꓴ ꓓꓽ ꓔꓳ ꓗꓪ ꓠꓽ ꓠꓲ ꓬꓰ ꓢꓲ ꓐꓯ ꓢꓲ ꓕꓲ ꓘꓶꓽ ꓙꓳ ꓥꓳ ꓡꓰ꓿ ꓪꓰꓼ ꓐꓯ ꓢꓲ ꓕꓲ ꓘꓶꓽ ꓙꓳ꓾ ꓠꓳ ꓐꓯ ꓢꓲ ꓕꓲ ꓘꓶꓽ ꓙꓳ ꓥꓳ ꓡꓰ꓿ ꓕꓲ ꓢ ꓘꓶꓽ ꓟ ꓗꓪ ꓚꓴ ꓠꓲ ꓣꓳ ꓢꓳ ꓣꓳ ꓙꓳ ꓥꓳ ꓡꓰ꓿ ꓬꓲ ꓪꓴꓸ ꓕꓲ ꓘꓶꓽ ꓟ ꓠꓽ ꓠꓲ ꓬꓰ ꓢꓲ ꓪꓽ ꓘꓴ ꓟ ꓗꓪ ꓐꓰ ꓪꓴ-ꓢ ꓣꓳ ꓔꓯ ꓓꓽ ꓔꓳ ꓖꓴ ꓢꓲ ꓬꓰ ꓢꓲ ꓥꓳ ꓪ ꓥꓳ ꓡꓰ꓿ ꓥꓳ ꓐꓯ ꓢꓲ ꓠꓲ ꓓꓽ ꓔꓳ ꓖꓴ ꓠꓽ ꓕꓲ ꓘꓶꓽ ꓟ ꓚꓴ ꓠꓲ ꓣꓳ ꓢꓳ ꓣꓳ ꓙꓳ ꓬꓲ ꓡꓯ ꓥꓳ ꓡꓰ꓿ ꓓ-ꓠꓲ-ꓡꓲ ꓕꓳ ꓶ 9 ꓕꓱ 3 ꓝꓲ꓾ ꓓ-ꓠꓲ-ꓡꓲ 9 ꓕꓱ 3 ꓝꓲ꓿ ꓖꓳ ꓡꓱ ꓠꓬꓲ ꓥꓪ ꓠꓬ ꓜꓽ ꓓꓴ ꓚꓵꓸ ꓢꓲ ꓓꓸ ꓖꓶ ꓟꓶ ꓖꓪꓽ ꓠꓬꓲ ꓘꓴꓽ ꓦ ꓧꓶꓸ ꓠꓬꓲ ꓐꓰ ꓬꓲ ꓧꓳꓽ ꓧꓪꓽ ꓪꓴ-ꓢ ꓔꓯ ꓶꓼ ꓓꓲꓽ ꓪꓽ ꓘꓴˍ ꓡꓳ ꓥꓳ ꓡꓰ꓿ ꓓ-ꓠꓲ-ꓡꓲ ꓕꓳ ꓶ 9 ꓕꓱ ꓗꓪ ꓔꓲ ꓠꓲ 18 ꓝꓲꓸ ꓟ ꓗꓪ ꓛꓳꓽ ꓠꓬꓲ ꓓꓴ ꓡꓯ꓿ 9 ꓕꓱ 18 ꓝꓲꓸ ꓗꓪ ꓠꓲ ꓥꓪ ꓪꓴ-ꓢ ꓥꓪ ꓠꓴꓽ ꓪꓽ ꓘꓴ ꓘꓶꓽ ꓔꓯ ꓠ ꓠꓹ ꓖꓶ ꓡꓯ꓿ ꓥꓪ ꓠꓴꓽ ꓫꓸ ꓙꓵˍ ꓟ ꓗꓪ ꓫꓱꓸ ꓤ ꓙ ꓡꓯ꓿ ꓥꓪ ꓠꓴꓽ ꓟꓵˍ ꓐꓰ ꓠꓴ ꓟꓬꓱ ꓟꓬꓱ ꓔ ꓟ ꓡꓳ ꓒꓱ ꓔꓯ ꓡꓳꓸ ꓠꓬꓲ ꓡꓯ꓿ ꓠꓴ ꓔꓯ ꓥꓪ ꓠꓴꓽ ꓶꓼ ꓓꓲꓽˍ ꓟ ꓠꓬ ꓥꓪ ꓠꓴꓽ ꓔꓱꓹ ꓜꓳꓽˍ ꓟ ꓪꓴꓸ ꓠꓬꓲ ꓟꓽ ꓥ꓿ ꓠꓴ ꓫꓱꓸ ꓤ ꓠꓲꓹ ꓓꓽ ꓟ ꓔꓯ ꓦ ꓡꓱ ꓢꓲ ꓓꓲꓽˍ ꓟ ꓥꓳ ꓙꓳ꓿ ꓪꓴꓸ ꓗꓪ 9 ꓕꓱ ꓗꓪ ꓔꓲ ꓠꓬꓲ 23 ꓝꓲꓸ ꓟ ꓗꓪ ꓣꓳ ꓡꓳꓸ ꓠꓬꓲ ꓕꓯ 9 ꓕꓱ 23 ꓝꓲꓸ ꓟ ꓗꓪ ꓣꓳ ꓡꓳꓸ ꓠꓬꓲ ꓕꓯ ꓠꓴ ꓪꓽ ꓘꓴ ꓪꓴꓸ ꓔꓴ ꓗꓷ ꓟꓶ ꓕꓯ ꓪꓴ-ꓢ ꓡꓰ ꓠꓴ ꓔꓯ ꓓꓽ ꓔꓳꓹ ꓗꓷꓳ꓿ ꓬꓲ ꓧꓳꓽ ꓧꓪꓽ ꓠꓬ ꓠꓴ ꓔꓯ ꓮꓽ ꓘꓶꓸ ꓠꓲꓹ ꓠꓴˍ ꓠꓬꓲ ꓦ ꓐꓱꓽ ꓬꓲ ꓒꓶꓻ ꓘꓶꓽ ꓐꓯ ꓟꓸ ꓖꓶ ꓠꓹ ꓟ ꓠꓴ ꓔꓬ ꓗꓪ ꓥꓪ ꓔꓯ ꓝꓲ ꓩꓴ ꓡ ꓟ ꓥꓳ꓿ ꓮ ꓟꓶ ꓠꓴ ꓠꓬ ꓦ ꓐꓱꓽ ꓒꓶꓻ ꓘꓶꓽ ꓔꓯ ꓬꓲ ꓜꓲ ꓠ ꓠꓹ ꓙꓳ꓿ ꓣꓳ ꓕꓲ ꓧꓶꓸ ꓓ-ꓠꓲ-ꓡꓲ ꓠꓽ ꓮ ꓡꓲ ꓫꓵꓽ ꓥ ꓮ ꓡꓲ ꓗꓪ ꓥ ꓐꓯ ꓢꓲ ꓠꓲ ꓐꓯ ꓟꓸ ꓪꓴꓽ ꓟꓽ ꓛꓵ ꓥꓳ ꓠꓲ꓿ ꓓ-ꓠꓲ-ꓡꓲ ꓗꓷ ꓠꓯ ꓬꓲ-ꓢꓷ-ꓡꓰ ꓐꓴ ꓮꓽ ꓙꓵ ꓠꓬ ꓐ-ꓐꓲ-ꓡꓳ ꓗꓪ ꓐ-ꓐꓲ-ꓡꓳ ꓪ ꓔꓲ ꓠꓲ ꓡꓳꓽ ꓬꓲ ꓕꓯ ꓥꓳ ꓠꓲ꓿ ꓓ-ꓠꓲ-ꓡꓲ ꓠꓽ ꓠꓲ ꓬꓲ-ꓢꓷ-ꓡꓰ ꓞꓳ ꓤ ꓐꓱ ꓪꓽ ꓘꓴ ꓶ ꓓꓰꓽ ꓟ ꓥ ꓡꓰ ꓗꓪ ꓥ ꓥ ꓡꓰ ꓔ ꓐꓯ ꓟꓴ ꓢꓷꓸ ꓠꓴ ꓠꓲ ꓓ-ꓠꓲ-ꓡꓲ ꓬꓲ ꓪꓽ ꓘꓴ ꓶ ꓓꓰꓽ ꓕꓯ ꓟꓽ ꓶꓻ ꓓꓰꓽ ꓟꓶ ꓕꓯ ꓡꓰ ꓥ ꓡꓰ ꓪꓴ-ꓢ ꓠꓽ ꓠꓲ ꓬꓲ ꓔꓯ ꓓꓽ ꓔꓳ ꓦꓴ ꓐꓰ ꓫꓬ ꓠꓯ ꓥ ꓡꓰ ꓪꓴ-ꓢ ꓠꓲ ꓪꓴ-ꓢ ꓠꓲ ꓐꓯ ꓠꓴ ꓠꓲ ꓬꓲ ꓠꓲ ꓬꓲ ꓞꓳ ꓫꓵꓽ ꓐꓱ ꓪꓽ ꓘꓴ ꓟ ꓑꓶꓸ ꓓꓴ ꓪꓴ-ꓢ ꓠꓲ ꓬꓰ ꓢꓲ ꓐꓯ ꓠꓴ ꓓꓰꓽ ꓘꓶꓽ ꓟ ꓖꓴ ꓩꓴ ꓥ ꓡꓰ ꓔꓲ ꓗꓪ ꓛꓳ ꓠꓬꓲ ꓔ ꓥ ꓡꓰ ꓪꓴ-ꓢ ꓠꓲ ꓕꓲ ꓪ ꓔꓲ ꓕꓳ ꓶ 18 ꓕꓱ 37 38 ꓝꓲꓸ ꓗꓪ ꓣꓳ ꓡꓳꓸ ꓠꓬꓲ ꓕꓯ ꓬꓲ-ꓡꓲ-ꓬ ꓐꓰ ꓑꓸ-ꓡꓲ ꓟꓷꓽ ꓠꓷꓹ ꓝꓸ ꓢꓴ ꓘ-ꓟꓱ-ꓡꓱ ꓪꓽ ꓚꓲ ꓗꓪ ꓔꓯ ꓡꓯꓽ ꓘꓳˍ ꓟ ꓥ ꓡꓰ ꓠꓴ ꓪꓴ-ꓢ ꓢꓲ ꓜꓳꓽˍ ꓥ ꓪꓴ-ꓢ ꓢꓲ ꓜꓳꓽˍ ꓐꓯ ꓓꓴ ꓥ ꓡꓰ ꓠꓬꓲꓽ ꓛꓱꓽ ꓕꓲ ꓡꓰ ꓟ ꓔꓯ ꓡꓯꓽ ꓘꓳ ꓕꓽ ꓠꓽ ꓠꓲ ꓮ ꓡꓲ ꓟ ꓪꓴ-ꓢ ꓜꓳꓽ ꓣꓳ ꓐꓯˍ ꓬꓲ-ꓡꓲ-ꓬ ꓦ ꓡꓱ ꓔꓬ ꓟ ꓪꓴ-ꓢ ꓗꓪ ꓐꓰ ꓥ ꓡꓰ ꓬꓲ ꓪꓽ ꓠꓲ ꓔꓲ ꓓꓴ ꓕꓱ ꓟ ꓔꓯ ꓮꓸ ꓫꓵ ꓝꓲ ꓩꓴ ꓡ ꓮꓸ ꓔꓳꓸ ꓝꓲ ꓩꓴ ꓡ ꓢꓲ ꓠꓲ ꓕꓲ ꓙꓳˍ ꓙꓰ ꓡꓳ ꓥ ꓡꓰ ꓪꓴꓸ ꓡꓰ ꓗꓹ ꓟ ꓑꓶꓸ ꓓꓴ ꓬꓲ-ꓡꓲ-ꓬ ꓪꓴ-ꓢ ꓬꓲ ꓦ ꓡꓱ ꓔꓬ ꓟ ꓪꓴ-ꓢ ꓕꓲ ꓟ ꓗꓪ ꓐꓰ ꓟꓲ ꓓꓳꓽ ꓓꓳ ꓡꓳ ꓥ ꓡꓰ ꓪꓴꓸ ꓔ ꓖꓶ ꓪꓴ-ꓢ ꓠꓬ ꓡꓰ ꓐꓯˍ ꓬꓰ ꓢꓲ ꓐꓯ ꓢꓲ ꓕꓲ ꓙꓳˍ ꓖꓴ ꓡꓳ ꓥ ꓡꓰ ꓬꓲ ꓔꓯ ꓪꓴꓸ ꓟ ꓠꓽ ꓪꓽ ꓘꓴ ꓘꓶꓽ ꓕꓱ ꓟ ꓡꓳꓸ ꓖꓶ ꓡꓳꓸ ꓟꓽ ꓛꓵˍ ꓥ ꓡꓰ ꓕꓲ ꓖ ꓕꓲ ꓧꓪꓹ ꓕꓽ ꓠꓽ ꓣꓳ ꓪꓽ ꓘꓴ ꓘꓶꓽ ꓕꓱ ꓟ ꓔꓯ ꓪꓴ-ꓢ ꓠꓬ ꓮ ꓡꓲ ꓖꓴ ꓡ ꓔ ꓬꓰ ꓢꓲ ꓐꓯ ꓢꓲ ꓕꓲ ꓙꓳˍ ꓖꓴ ꓡꓳꓸ ꓫꓵꓽ ꓙꓳˍ ꓥ ꓐꓰ ꓫꓬ ꓠꓯ ꓥ ꓡꓰ ꓕꓲ ꓖ ꓕꓲ ꓧꓶꓸ ꓕꓽ ꓠꓲ ꓪꓴ-ꓢ ꓠꓲ ꓣꓳ ꓔꓯ ꓬꓰ ꓢꓲ ꓐꓯ ꓢꓲ ꓖꓴ ꓡ ꓠꓴ ꓟ ꓠꓽ ꓠꓲ ꓣꓳ ꓐꓱ ꓙꓲ ꓖꓴ ꓙꓳˍ ꓠꓴ ꓟ ꓑꓶꓸ ꓓꓴ ꓠꓲ ꓥ ꓥ ꓡꓰ ꓣꓳ ꓐꓱ ꓣꓱꓽ ꓬꓯꓼ ꓠꓴ ꓟ ꓑꓶꓸ ꓓꓴ ꓠꓲ ꓥ ꓐꓰ ꓫꓬ ꓠꓯ ꓣꓳ ꓛꓳꓽ ꓠꓬꓲ ꓕꓽ ꓮꓽ ꓠꓱ ꓟ ꓦꓬꓼ ꓠꓬꓲ ꓗꓪ ꓪꓴ-ꓢ ꓠꓲ ꓥ ꓡꓰ ꓬꓲ ꓝꓲ ꓓꓴ ꓐꓴ ꓪꓽ ꓘꓴˍ ꓕꓯ ꓬꓲ ꓔꓯ ꓣꓱꓽ ꓙ ꓢꓴ ꓪꓽ ꓘꓴˍ ꓕꓯ ꓬꓲ ꓠꓲ ꓬꓰ ꓢꓲ ꓐꓯ ꓢꓲ ꓓꓽ ꓔꓳ ꓗꓷ ꓟ ꓡꓰ ꓐꓰ ꓣꓳ ꓠꓲꓹ ꓟꓲ ꓗꓪ ꓣꓳ ꓢꓯꓸ ꓔꓬ ꓗꓪ ꓣꓳ ꓜꓶꓻ ꓟ ꓗꓪ ꓥ ꓡꓰ ꓣꓳ ꓮꓽ ꓘꓶꓸ ꓜꓲꓽ ꓙꓬ ꓠ ꓕꓲ ꓞꓲꓸ ꓟ ꓗꓪ ꓕꓲ ꓟ ꓠꓽ ꓬꓲ ꓟꓶ ꓔꓲ ꓡꓳꓹ ꓬꓰ ꓟ ꓪ ꓕꓽ ꓠꓽ ꓠꓲ ꓪꓴ-ꓢ ꓠꓲ ꓬꓰ ꓢꓲ ꓐꓯ ꓢꓲ ꓠꓲ ꓔꓯ ꓞꓼ ꓐꓰ ꓖꓴ ꓡ ꓥ ꓥ ꓡꓰ ꓪꓴꓸ ꓟ ꓑꓶꓸ ꓓꓴ ꓠꓲ ꓮ ꓡꓲ ꓐꓯ ꓐꓯ ꓕꓽ ꓠꓽ ꓠꓲ ꓣꓳ ꓦ ꓡꓱ ꓢꓴ ꓠꓽ ꓠꓲ ꓥ ꓡꓰ ꓬꓰ ꓢꓲ ꓐꓯ ꓠꓴ ꓕꓲ ꓘꓶꓽ ꓟ ꓠꓴ ꓚꓲ ꓛꓬ ꓐꓱ ꓶ ꓡꓰ ꓫꓬꓹ ꓦ ꓓꓴ ꓟꓽ ꓥ ꓐꓰ ꓫꓬ ꓠꓯ ꓥ ꓡꓰ ꓢꓴ ꓐꓱ ꓶ ꓟꓲ ꓪꓽ ꓘꓴ ꓙ ꓥ ꓡꓰ ꓡꓴꓽ ꓘꓹ ꓕꓳ ꓶ 11 ꓕꓱ 9 ꓝꓲꓸ ꓟ ꓗꓪ ꓡꓰ ꓐꓯ ꓐꓯ ꓕꓽ ꓓꓲꓽ ꓖꓳ ꓡꓱ ꓠꓬ ꓠꓴ ꓪꓽ ꓔꓯ ꓖꓶ ꓡ ꓥꓳ ꓙꓳ ꓧꓪ ꓖꓳ ꓡꓱ ꓠꓬ ꓠꓴ ꓪꓽ ꓔꓯ ꓠꓴ ꓪꓽ ꓧꓪ ꓟꓶˍ ꓥꓳ ꓙꓳ ꓥ ꓡꓰ ꓕꓲ ꓕꓲ-ꓢ-ꓡꓳ-ꓠꓲ-ꓬ ꓕꓳ ꓶ 5 ꓕꓱ 17 ꓝꓲꓸ ꓗꓪ ꓠꓬ ꓡꓰ ꓐꓯ ꓦ ꓔ ꓟꓽ ꓠꓽ ꓠꓽ ꓪꓽ ꓘꓴ ꓙꓳ ꓐꓯ ꓢꓲ ꓐꓯ ꓦ ꓥ ꓡꓰ ꓕꓲ ꓟ ꓠꓽ ꓠꓲ ꓬꓲ ꓩꓴ ꓕꓲ ꓕꓳ ꓟ ꓗꓪ ꓥ ꓡꓰ ꓪꓴ-ꓢ ꓠꓲ ꓪꓽ ꓘꓴ ꓘꓶꓽ ꓕꓱ ꓟ ꓔꓯ ꓬꓰ ꓢꓲ ꓐꓯ ꓢꓲ ꓞꓼ ꓐꓰ ꓠꓲ ꓞꓼ ꓐꓰ ꓮ ꓡꓲ ꓐꓯ ꓮ ꓒꓲ ꓖꓴ ꓡ ꓥ ꓡꓰ ꓬꓲ ꓔꓯ ꓓꓽ ꓔꓳꓹ ꓘꓶꓽ ꓖꓴ ꓡ ꓠꓴ ꓟ ꓠꓲ ꓥ ꓡꓰ ꓣꓳ ꓮ ꓟꓶ ꓮ ꓠꓱ ꓕꓯ ꓮ ꓠꓱ ꓕꓯ ꓚꓳ ꓡꓰ ꓥ ꓡꓰ ꓪꓴ-ꓢ ꓠꓲ ꓬꓲ ꓪꓽ ꓔꓯ ꓪꓽ ꓘꓴ ꓠꓴ ꓟ ꓗꓪ ꓞꓼ ꓐꓰ ꓖꓴ ꓩ ꓠꓴ ꓟ ꓡꓰ ꓣꓳ ꓚꓲ ꓛꓬ ꓣꓳ ꓢꓯꓸ ꓔꓬ ꓠꓴ ꓟ ꓮ ꓟꓶ ꓦꓬꓼ ꓠꓬꓲ ꓗꓪ ꓥ ꓟꓲ ꓥ ꓡꓰ ꓪꓴ-ꓢ ꓠꓲ ꓣꓳ ꓔꓯ ꓞꓼ ꓐꓰ ꓖꓴ ꓡꓳ ꓫꓵ ꓙꓳ ꓥ ꓥ ꓡꓰ ꓠꓬꓲ ꓘꓶꓻ ꓕꓲ ꓘꓶꓻ ꓟ ꓗꓪ ꓚꓲ ꓛꓳ ꓠꓬꓲ ꓕꓽ ꓠꓲ ꓪꓰ ꓐꓯ ꓠꓽ ꓠꓲ ꓡꓳꓸ ꓠꓬꓲ ꓢꓲ ꓥꓳ ꓡꓰ ꓪꓴ-ꓢ ꓠꓲ ꓞꓼ ꓐꓰ ꓟꓽ ꓖꓴ ꓡ ꓢꓲ ꓠꓴ ꓡꓳꓸ ꓠꓬꓲ ꓢꓲ ꓥ ꓤ ꓡꓳꓸ ꓠꓬꓲ ꓢꓲ ꓐꓯ ꓠꓴ ꓦꓬꓼ ꓠꓬꓲ ꓖꓶ ꓙꓳˍ ꓥ ꓐꓰ ꓫꓬꓼ ꓠꓯ ꓥꓳ ꓡꓰ ꓬꓲ ꓚꓰ ꓪꓴꓸ ꓕꓳ 15 ꓕꓱ 1 ꓝꓲꓸ ꓗꓪ ꓚꓳ 6 ꓝꓲꓸ ꓟ ꓗꓪ ꓣꓳ ꓛꓳꓽ ꓠꓬꓲ ꓓꓴ ꓬꓲ ꓡꓯ ꓥꓳ ꓡꓰ ꓬꓲ ꓚꓰ ꓪꓴꓸ ꓕꓳ 15 ꓕꓱ 1 ꓝꓲꓸ ꓗꓪ ꓚꓳ 6 ꓝꓲꓸ ꓟ ꓗꓪ ꓥꓳ ꓡꓰ ꓕꓱ ꓗꓪ ꓟꓽ ꓵ ꓠꓬꓲ ꓥꓳ ꓡꓰ꓿ ꓮ ꓡꓲ ꓐꓯ ꓥ ꓐꓯ ꓓ ꓪꓴ-ꓢ ꓠꓬ ꓮ-ꓐ-ꓡ-ꓦ ꓐꓰ ꓘꓶꓽ ꓫꓵꓽ ꓬꓰˍ ꓟ ꓥꓳ ꓡꓰ꓿ ꓮ-ꓐ-ꓡ-ꓦ ꓗꓷ ꓠꓯ ꓪꓴ-ꓢ ꓠꓬꓲꓽ ꓗꓴꓸ ꓚˍ ꓟ ꓗꓪ ꓘꓶꓽ ꓫꓵꓽ ꓬꓰˍ ꓟ ꓗꓪ ꓛꓲ ꓡ ꓕꓯ ꓥꓳ ꓡꓰ꓿ ꓮ ꓡꓲ ꓐꓯ ꓥ ꓐꓯ ꓕꓽ ꓠꓽ ꓠꓲ ꓮ-ꓐ-ꓡ-ꓦ ꓠꓽ ꓠꓲ ꓮꓽ ꓘꓶꓸ ꓟꓳꓽ ꓡ ꓬꓲ ꓠꓽ ꓠꓲ ꓤ ꓕꓲ ꓣꓳ ꓡꓲ ꓟꓽ ꓙꓳˍ ꓥꓳ ꓡꓰ꓿ ꓮ ꓕꓽ ꓠꓯ ꓬꓲ ꓔꓯ ꓬꓲ ꓮ ꓡꓲ ꓐꓯ ꓠꓴ ꓔ ꓬꓲ ꓙꓵꓽ ꓟ ꓔꓯ ꓝꓸ ꓢꓴ ꓤ ꓥꓳ ꓡꓰ꓿ ꓬꓲ ꓫꓵꓽ ꓟ ꓔꓯ ꓝꓸ ꓢꓴ ꓤ ꓟꓽ ꓙꓳˍ ꓥꓳ ꓡꓰ꓿ ꓮ ꓕꓽ ꓠꓽ ꓠꓲ ꓬꓲ ꓪꓴ-ꓢ ꓗꓷ ꓠꓯ ꓘꓶꓽ ꓫꓵꓽ ꓬꓰˍ ꓕꓽ ꓪꓴ-ꓢ ꓔꓯ ꓬꓲ ꓶꓻ ꓓꓰꓽˍ ꓥꓳ ꓡꓰ꓿ ꓮ ꓠꓯ ꓥ ꓔꓯ ꓪꓴ-ꓢ ꓠꓲ ꓬꓲ ꓔꓯ ꓡꓰ ꓐꓯˍ ꓟꓴꓽ ꓗꓳꓹ ꓓꓴ ꓓꓴ ꓗꓪ ꓠꓴ ꓤ ꓠꓴ ꓠꓲꓹ ꓐꓴ ꓮꓽ ꓟꓯꓹ ꓛꓱ ꓝꓲ ꓓꓴ ꓥꓳ ꓥꓳ ꓡꓰ꓿ ꓪꓴꓸ ꓡꓰ ꓐꓯ ꓪꓴꓸ ꓔ ꓮ ꓠꓯ ꓪꓴ-ꓢ ꓥ ꓠꓽ ꓤ ꓡꓰ ꓟꓽ ꓙꓳ ꓠꓴ ꓮ ꓡꓲ ꓗꓪ ꓚꓴ ꓛꓱ ꓡ ꓐꓯ ꓐꓯ ꓠꓴ ꓬꓲ ꓓꓴꓽ ꓙꓽ ꓚꓱꓹ ꓟ ꓛꓲ ꓡ ꓠꓴ ꓟ ꓠꓲ ꓪꓴ-ꓢ ꓗꓷ ꓐꓰ ꓬꓲ ꓠꓬꓲꓽ ꓗꓴꓸ ꓚ ꓥꓳ ꓡꓰ꓿ ꓬꓲ ꓘꓶꓽ ꓫꓵꓽ ꓬꓰˍ ꓕꓯ ꓥꓳ ꓡꓰ꓿ ꓮ-ꓐ-ꓡ-ꓦ ꓠꓲ ꓪꓴ-ꓢ ꓔꓯ ꓠ ꓠꓬꓲˍ ꓠꓴ ꓟ ꓙꓳˍ ꓥ ꓥꓳ ꓡꓰ ꓔ꓿ ꓬꓲ ꓚꓰ ꓪꓴꓸ ꓕꓳ 17 ꓕꓱ 18 ꓝꓲꓸ ꓗꓪ ꓛꓲ ꓡ ꓕꓯ ꓮ-ꓐ-ꓡ-ꓦ ꓠꓽ ꓠꓲ ꓬꓲ ꓚꓳ ꓟ ꓗꓪ ꓚꓳ ꓠꓲ ꓤ ꓕꓲ ꓣꓳ ꓦꓵꓻ ꓡ ꓲ-ꓫꓵ-ꓟ-ꓯ ꓥꓳ ꓡꓰ꓾ ꓲ-ꓫꓵ-ꓟ-ꓡꓲ ꓥꓳ ꓡꓰ꓿ ꓦꓵꓻ ꓡ ꓕꓽ ꓮ-ꓐ-ꓡ-ꓦ ꓠꓲ ꓪꓴ-ꓢ ꓔꓯ ꓡꓰ ꓐꓯˍ ꓥ ꓦꓲ ꓢꓲ ꓟ ꓚꓵ ꓚꓵ ꓢ-ꓣ ꓗꓪ ꓚꓳ ꓠꓲ ꓤ ꓠꓴ ꓟꓽ ꓙꓳ ꓠꓴ ꓟ ꓑꓶꓸ ꓓꓴ ꓥ ꓚꓳ ꓟ ꓕꓲ ꓟ ꓗꓪ ꓚꓳ ꓦꓵꓻ ꓡ ꓠꓴ ꓤ ꓕꓲ ꓣꓳ ꓟ ꓠꓽ ꓠꓲ ꓥ ꓐꓱ ꓞꓳ ꓫꓵꓽ ꓓꓽ ꓟ ꓒꓬꓱꓼ ꓡ ꓠꓴ ꓟ ꓥ ꓐꓯ ꓢꓲ ꓠꓲ ꓪꓴ-ꓢ ꓠꓽ ꓠꓬꓲ ꓓꓽ ꓪꓴ-ꓢ ꓠꓲ ꓡꓰ ꓐꓯˍ ꓟꓽ ꓥ ꓢꓲꓽ ꓡꓳꓸ ꓠꓬꓲ ꓢꓲꓽ ꓐꓯ ꓥ ꓥꓳ ꓡꓰ꓿ ꓪꓴ-ꓢ ꓠꓲ ꓠꓯ ꓟꓽ ꓥ ꓢꓲꓽ ꓕꓲ ꓣꓳ ꓟ ꓠꓽ ꓡꓳꓸ ꓠꓬꓲ ꓢꓲꓽ ꓐꓯ ꓥ꓿ ꓮ ꓕꓽ 21 ꓕꓱ 5 ꓝꓲ ꓬꓲ ꓚꓰ ꓪꓴꓸ ꓕꓳ 21 ꓕꓱ 5 ꓝꓲ ꓗꓪ ꓛꓳꓽ ꓠꓬꓲ ꓡꓯ꓿ 21 ꓕꓱ 5 ꓝꓲ ꓗꓪ ꓥꓳ ꓡꓰ ꓬꓲ-ꓢ ꓔꓯ ꓦꓵꓻ ꓟꓶˍ ꓕꓯ ꓮ-ꓐ-ꓡ-ꓦ ꓠꓬ 100 ꓘꓳꓼ ꓙꓳˍ ꓡꓳ ꓙꓳ ꓕꓯ ꓪꓴ-ꓢ ꓠꓲ ꓠꓴ ꓔꓯ ꓟꓽ ꓥ ꓢꓲꓽ ꓕꓲ ꓟ ꓠꓽ ꓡꓳꓸ ꓠꓬꓹ ꓢꓲꓽ ꓥ ꓤ ꓐꓯ ꓢꓲ ꓠꓲ ꓐꓯ ꓩꓴ ꓥꓳ ꓡꓰ ꓔ꓿ ꓬꓲ ꓗꓷ ꓠꓲ ꓠꓲꓹ ꓟ ꓫꓱ ꓗꓽ ꓠꓽ ꓡꓳꓸ ꓠꓬꓹ ꓡꓳꓸ ꓠꓬꓹ ꓠꓲ ꓬꓲ-ꓢ ꓔꓯ ꓦꓵꓻ ꓡꓳ ꓐꓯ ꓕꓽ ꓠꓽ 100 ꓘꓳꓼ ꓙꓳ ꓙꓳ ꓥꓳ ꓡꓰ꓿ 100 ꓘꓳꓼ ꓙꓳ ꓙꓳ ꓮ-ꓐ-ꓡ-ꓦ ꓬꓲ ꓬꓲ-ꓢ ꓔꓯ ꓪꓸ ꓠꓽ ꓠꓲ ꓬꓲ ꓠꓽ ꓠꓲ 100 ꓘꓳꓼ ꓙꓳ ꓐꓯ ꓖꓶ ꓪꓴ-ꓢ ꓠꓲ ꓬꓲ ꓔꓯ ꓡꓳꓸ ꓠꓬꓹ ꓢꓲꓽ ꓡꓳꓸ ꓠꓬꓹ ꓢꓲꓽ ꓡꓳꓸ ꓠꓬꓹ ꓢꓲꓽ ꓐꓯ ꓠꓴ ꓟ ꓔꓯ ꓬꓲ ꓛꓳ ꓢꓲ ꓠꓲ ꓡꓳꓸ ꓠꓬꓹ ꓔ ꓙꓵꓻ ꓠꓲ ꓕꓶꓻ ꓕꓶˍ ꓐꓰ ꓡꓳꓸ ꓠꓬꓹ ꓠꓴ ꓟ ꓑꓶꓸ ꓓꓴ ꓠꓲ ꓬꓲ ꓟꓶ ꓕꓽ ꓠꓲ ꓬꓲ ꓤ ꓬꓲ-ꓢ ꓔꓯ ꓪꓸ ꓥ ꓥꓳ ꓡꓰ꓿ ꓮ ꓕꓽ ꓣꓳ ꓜꓶꓻ ꓟ ꓗꓪ ꓠꓲꓹ ꓟꓲ ꓛꓳꓽ ꓠꓬꓲ ꓕꓽ ꓠꓲ ꓥꓳ ꓡꓰ꓿ ꓡꓳꓸ ꓠꓬꓹ ꓢꓲꓽ ꓐꓯ ꓠꓴ ꓕꓲ ꓘꓶꓽ ꓟ ꓔꓯ ꓞꓳ ꓤ ꓠꓽ ꓡꓳꓸ ꓪ꓿ ꓮꓸ ꓫꓵ ꓐꓯ ꓡꓰ ꓠꓲ ꓠꓲꓹ ꓟ ꓟꓽ ꓫꓸ ꓐꓱ ꓫꓬ ꓠꓯ ꓥꓳ ꓡꓰ꓿ ꓡꓳꓸ ꓠꓬꓹ ꓢꓲꓽ ꓐꓯ ꓡ ꓕꓽ ꓠꓽ ꓠꓲ ꓮ ꓕꓲ ꓣꓳ ꓟ ꓠꓽ ꓮ ꓖꓳ ꓣꓳ ꓟ ꓠꓽ ꓐꓯ ꓠꓯꓼ ꓙꓳ ꓡꓳ ꓣꓳ ꓕꓽ ꓠꓽ ꓠꓲ ꓟ ꓞꓹ ꓗꓹ ꓓꓴ ꓟ ꓬꓲ ꓙꓵꓽ ꓐꓯ ꓡꓰ ꓠꓲ ꓣꓳ ꓠꓽ ꓔꓶ ꓠꓬꓲ ꓠꓽ ꓔ ꓟꓲꓽ ꓬꓰ ꓪ ꓐꓯ ꓡꓰ ꓠꓲ ꓣꓳ ꓠꓽ ꓔꓶ ꓠꓬꓲ ꓠꓽ ꓔ ꓪ ꓥ ꓡꓰ ꓮ ꓡꓲ ꓔ ꓠꓴ ꓟ ꓡꓰ ꓮ ꓡꓲ ꓗꓪ ꓖꓰ ꓐꓯ ꓡꓰ ꓬꓲ ꓙꓵꓽ ꓬꓲ ꓙꓵꓽ ꓬꓲ ꓙꓵꓽ ꓡꓰ ꓔ ꓥ ꓡꓰ ꓪꓴꓸ ꓡꓰ ꓔ ꓠꓴ ꓟ ꓠꓲ ꓕꓲ ꓖ ꓕꓲ ꓧꓶꓸ ꓪꓴ-ꓢ ꓠꓲ ꓔꓯ ꓡꓳꓸ ꓠꓬꓹ ꓢꓲꓽ ꓐꓯ ꓠꓴ ꓟ ꓠꓽ ꓠꓲ ꓮ ꓡꓲ ꓟ ꓗꓸ ꓠꓯꓸ ꓟꓳꓻ ꓔꓲ ꓔ ꓔ ꓬꓲ ꓙꓵꓽ ꓬꓲ ꓙꓵꓽ ꓕꓲ ꓟ ꓔꓯ ꓖꓶ ꓟꓳꓻ ꓔꓲ ꓔ ꓥ ꓥ ꓡꓰ ꓛꓲ ꓡꓳ ꓐꓯ ꓕꓽ ꓠꓽ ꓠꓴ ꓔꓯ ꓖꓴ ꓡ ꓠꓴ ꓟ ꓦꓬꓼ ꓠꓬꓲ ꓛꓲ ꓡꓳ ꓐꓯ ꓕꓽ ꓠꓴ ꓟꓽ ꓡꓳꓸ ꓠꓬꓹ ꓡꓳꓸ ꓠꓬꓹ ꓐꓯ ꓡꓰ ꓠꓴ ꓚ ꓛꓲ ꓡꓳ ꓫꓵꓽ ꓥꓳ ꓕꓽ ꓣꓱꓽ ꓬꓯꓼ ꓠꓴ ꓟ ꓗꓪ ꓛꓳ ꓢꓲ ꓠꓬꓲ ꓥ ꓡꓰ ꓣꓱꓽ ꓔꓯ ꓖꓴ ꓡ ꓥ ꓐꓯ ꓫꓬ ꓠꓯ ꓮ ꓡꓯ ꓔꓯ ꓥꓳ ꓕꓲ ꓟ ꓐꓯ ꓗꓹ ꓢ ꓠꓲ ꓥ ꓡꓰ ꓤ ꓠꓴ ꓤ ꓤ ꓕꓲ ꓣꓳ ꓟ ꓠꓯ ꓤ ꓠꓴ ꓤ ꓤ ꓕꓲ ꓣꓳ ꓣꓳ ꓤ ꓐꓯ ꓦ ꓡꓯ ꓤ ꓠꓴ ꓤ ꓤ ꓕꓲ ꓣꓳ ꓟ ꓔꓴ ꓥꓰ ꓔ ꓡꓰ ꓢꓳ ꓠꓬ ꓢꓲ ꓢꓲ ꓠꓲ ꓮ ꓐꓳ ꓥ ꓔꓯ ꓠꓽ ꓠꓲ ꓩꓳ ꓟ ꓔꓲ ꓪꓴꓽ ꓡꓰ ꓟ ꓩꓳ ꓟ ꓔꓲ ꓥ ꓟꓯꓼ ꓟ ꓡꓰ ꓩꓳ ꓗ ꓔꓳ ꓫꓬ ꓠꓲ ꓥ ꓖꓶ ꓩꓳ ꓟ ꓠꓴ ꓥ ꓐꓯ ꓢꓲ ꓬꓲ ꓜꓲ ꓬꓲ ꓜꓲ ꓔꓯ ꓦꓯ ꓔꓯ ꓦꓯ ꓐꓯ ꓠꓬꓲ ꓡ ꓔꓲ ꓑ ꓐꓯ ꓥꓳ ꓑꓲ ꓫꓬ ꓑꓲ ꓫꓬ ꓬꓲ ꓠꓬꓲ ꓢꓲ ꓐꓯ ꓠꓬꓲ ꓡ ꓕꓽ ꓠꓽ ꓖꓴ ꓠꓯ ꓖꓴ ꓟ ꓠꓹ ꓮ ꓡꓲ ꓔ ꓤ ꓤ ꓠꓴ ꓟ ꓤ ꓠꓴ ꓤ ꓤ ꓙꓳ ꓢ ꓥ ꓡꓰ ꓩꓳ ꓟ ꓚꓱ ꓚꓱ ꓜꓲ ꓠꓬ ꓡꓯ ꓐꓯ ꓮ ꓑ ꓕꓳ ꓟ ꓢꓳ ꓡꓳ ꓪ ꓮ ꓑ ꓐꓯ ꓠꓽ ꓩꓳ ꓟ ꓠꓬꓲ ꓢꓲ ꓙꓰ ꓠꓽ ꓔꓳ ꓪ ꓪꓴꓸ ꓡꓰ ꓔ ꓠꓴ ꓪ ꓠꓬꓲ ꓮ ꓠꓲ ꓥ ꓤ ꓟꓶ ꓮ ꓠꓲ ꓞꓹ ꓔꓯꓹ ꓬꓰ ꓔꓯꓹ ꓬꓰ ꓗꓹ ꓗꓹ ꓪꓴꓸ ꓡꓰ ꓮ ꓡꓲ ꓟ ꓡꓰ ꓟ ꓐꓯ ꓡ ꓞꓳ ꓟꓳ ꓠꓽ ꓥ ꓡꓰ ꓪꓴꓸ ꓡꓰ ꓔ ꓠꓴ ꓪ ꓠꓬꓲ ꓥ ꓤ ꓡꓳꓸ ꓠꓬꓲ ꓢꓲ ꓠꓯ ꓕꓲ ꓐꓱ ꓐꓱ ꓠꓽ ꓮ ꓡꓲ ꓐꓯ ꓐꓯ ꓕꓽ ꓤ ꓠꓴ ꓔꓯ ꓔꓲ ꓫꓵ ꓠꓴ ꓪ ꓔ ꓠꓽ ꓠꓴ ꓕꓲ ꓞꓲ ꓠꓲ ꓕꓽ ꓠꓽ ꓠꓴ ꓢ ꓟꓳ ꓐꓯ ꓟ ꓬꓲ ꓪꓴꓸ ꓕꓲ ꓣꓳ ꓟ ꓪ ꓐꓯ ꓐꓯ ꓡꓰ ꓠꓴ ꓧꓪ ꓬꓲ ꓐꓯ ꓡꓰ ꓮ ꓐ ꓠꓲ ꓕꓲ ꓟ ꓪꓴꓸ ꓓꓴ ꓠꓴ ꓠꓲ ꓓꓲ ꓦ ꓠ ꓪꓴꓸ ꓓꓴ ꓡꓰ ꓕꓲ ꓖ ꓕꓲ ꓣꓳ ꓕꓽ ꓠꓽ ꓠꓲ ꓮ ꓐꓳ ꓢꓯꓸ ꓗꓷ ꓟ ꓠꓴ ꓥ ꓕꓽ ꓬꓲ ꓠꓴ ꓟ ꓠꓴ ꓠꓽ ꓟ ꓦ ꓪꓲ ꓕꓲ ꓡꓯ ꓘꓳ ꓡꓰ ꓛꓲ ꓟ ꓖꓴ ꓕꓽ ꓠꓽ ꓠꓲ ꓠꓴ ꓜꓲꓽ ꓓ ꓠꓴ ꓕꓲ ꓙꓲ ꓟ ꓗꓪ ꓕꓽ ꓠꓲ ꓠꓴ ꓔꓯ ꓪꓴꓸ ꓗꓪ ꓠꓲ ꓪꓴꓸ ꓡꓰ ꓐꓯ ꓥ ꓥꓳ ꓡꓰ ꓣꓳ ꓠꓽ ꓪꓴꓸ ꓡꓰ ꓔ ꓠꓴ ꓟ ꓪ ꓡꓰ ꓣꓳ ꓐꓹ ꓐ ꓪꓴ-ꓢ ꓣꓳ ꓮ ꓐ ꓥ ꓟꓲ ꓥꓳ ꓡꓰ ꓣꓳ ꓜꓲ ꓟ ꓬꓰ ꓠꓴ ꓟ ꓗꓪ ꓟ ꓖꓴ ꓡ ꓐꓯ ꓠꓯ ꓠꓴ ꓬꓲ ꓜꓲ ꓜꓲ ꓠꓴ ꓚ ꓚ ꓓꓰ ꓠꓲ ꓮ ꓡꓲ ꓐꓯ ꓠꓬ ꓟꓲ ꓬꓲ ꓠꓬ ꓐꓯ ꓠꓬ ꓠꓴ ꓜꓲ ꓜꓲ ꓠꓴ ꓠꓲ ꓢꓯꓸ ꓗꓷ ꓠꓴ ꓓꓰꓽ ꓠꓴ ꓠꓲ ꓠꓲ ꓟꓳꓻ ꓓꓳ ꓪꓴꓸ ꓐꓯ ꓖꓶ ꓠꓲ ꓮ ꓡꓲ ꓗꓪ ꓬꓲ ꓠꓬ ꓕꓽ ꓠꓽ ꓣꓳ ꓦꓲ ꓘꓴ ꓟꓲ ꓔ ꓫꓵ ꓬꓲ ꓤ ꓬꓲ ꓠꓬ ꓠꓴ ꓗꓪ ꓬꓲ ꓠꓬ ꓠꓴ ꓥꓳ ꓡꓰ ꓪꓴꓸ ꓡꓰ ꓬꓲ ꓠꓬ ꓟꓯꓸ ꓐ ꓬꓲ ꓠꓬ ꓐꓯ ꓦ ꓠꓯ ꓐꓹ ꓐꓳ ꓥ ꓔꓯ ꓠꓽ ꓟꓳꓻ ꓓꓳ ꓔꓲ ꓟꓳꓻ ꓓꓳ ꓟ ꓔꓲ ꓖꓴ ꓡꓰ ꓟ ꓐꓯ ꓢꓲ ꓠꓲ ꓬꓲ ꓜꓲ ꓬꓲ ꓜꓲ ꓬꓲ ꓜꓲ ꓓꓰꓽ ꓠꓬ ꓕꓽ ꓠꓴ ꓜꓲ ꓟ ꓜꓲ ꓠꓴ ꓟꓳꓻ ꓓꓳ ꓟ ꓔꓯ ꓡ ꓐꓯ ꓡꓰ ꓠꓲ ꓠꓴ ꓟꓯꓸ ꓐ ꓬꓲ ꓠꓬ ꓠꓴ ꓪꓴꓻ ꓡ ꓐꓯ ꓡꓰ ꓠꓲ ꓒꓴ ꓟ ꓡꓳ ꓪ ꓔ ꓕꓽ ꓠꓽ ꓠꓴ ꓔꓯ ꓐꓹ ꓐ ꓟ ꓖꓴ ꓡ ꓥꓳ ꓡꓰ ꓪꓴꓸ ꓡꓰ ꓔ ꓠꓴ ꓟ ꓠꓲ ꓠꓴ ꓔꓯ ꓠꓴ ꓜꓲꓽ ꓜꓲꓽ ꓟ ꓗꓷ ꓠꓯ ꓠꓴ ꓣꓱꓽ ꓬꓯꓼ ꓠꓴ ꓟ ꓗꓷ ꓠꓯ ꓠꓴ ꓜꓲꓽ ꓠ ꓔ ꓕꓲ ꓕꓳ ꓟ ꓐꓯ ꓓꓴ ꓟ ꓔꓯ ꓡꓰ ꓬꓲ ꓠꓲ ꓖꓴ ꓡ ꓐꓰ ꓫꓬ ꓠꓯ ꓪꓴꓸ ꓡꓰ ꓔ ꓠꓴ ꓟ ꓠꓲ ꓡꓳꓸ ꓠꓬꓹ ꓢꓲ ꓐꓯ ꓖꓶ ꓠꓲꓽ ꓟ ꓟꓽ ꓙꓬ ꓙꓬ ꓡꓳꓸ ꓠꓬꓹ ꓥꓳ ꓡꓰ ꓡꓴꓽ ꓘꓹ ꓕꓳ 18 ꓕꓱ 1 ꓝꓲꓸ ꓗꓪ ꓮ ꓡꓲ ꓐꓯˍ ꓐꓯ ꓕꓽ ꓠꓽ ꓠꓲ ꓡꓴꓽ ꓘꓹ ꓕꓳ 18 ꓕꓱ 1 ꓝꓲꓸ ꓕꓽ ꓮ ꓕꓯˍ ꓟꓲ ꓠꓲꓹ ꓟ ꓟꓽ ꓙꓬ ꓡꓰ ꓡꓰ ꓪꓽ ꓘꓴ ꓙꓳ꓿ ꓪꓽ ꓘꓴ ꓐꓯ ꓕꓽ ꓠꓽ ꓠꓯ ꓞꓲ ꓝꓲꓸ ꓖꓶ ꓢꓲ ꓪꓽ ꓘꓴ ꓗꓹ ꓡꓰ ꓐꓱ ꓫꓵꓽ ꓟꓽ ꓥ꓿ ꓠꓴ ꓠꓲ ꓫꓸ ꓪ ꓕꓱ ꓠꓴ ꓟ ꓗꓪ꓾ ꓠꓴ ꓠꓲ ꓓꓰꓽ ꓟ ꓗꓪ꓾ ꓠꓴ ꓠꓲ ꓖꓶ ꓬꓰ ꓠꓴ ꓟ ꓗꓪ꓾ ꓮꓽ ꓙꓵ ꓐ ꓠꓴ ꓟ ꓠꓲ ꓠꓲꓹ ꓟ ꓟꓽ ꓙꓬ꓾ ꓮ ꓕꓯˍ ꓟꓲ ꓙꓳ ꓠꓲꓹ ꓟ ꓟꓽ ꓙꓬ ꓙꓬ ꓡꓰ ꓪꓽ ꓘꓴ ꓙꓳ ꓥ ꓡꓰ꓿ ꓡꓳꓸ ꓠꓬꓹ ꓢꓲ ꓥ ꓤ ꓐꓯ ꓖꓶ ꓡꓳꓸ ꓠꓬꓹ ꓢꓲ ꓠꓲ ꓪꓽ ꓘꓴ ꓥ ꓡꓰ ꓣꓳ ꓠꓽ ꓠꓲꓹ ꓟ ꓙꓬ ꓓꓴ ꓟꓽ ꓥ ꓥ ꓡꓰ꓿ ꓢ ꓘꓶꓽ ꓕꓲ ꓘꓶꓽ ꓟ ꓗꓪ ꓠꓲ ꓠꓴ ꓟꓽ ꓓ ꓢꓲ ꓕꓲ ꓟ ꓠꓽ ꓠꓲ ꓐꓯ ꓠꓴ ꓗꓪ ꓛꓲ ꓡꓳ ꓥ ꓡꓰ꓿ 2 ꓘꓳ ꓡꓰ ꓕꓴ ꓕꓴ 12 ꓕꓱ 7 ꓝꓲꓸ ꓗꓪ ꓚꓲ 9 ꓝꓲꓸ ꓗꓪ ꓛꓳ ꓠꓬꓲ ꓓꓴ ꓡꓰ ꓡꓯ꓿ 2 ꓘꓳ ꓡꓰ ꓕꓴ ꓕꓴ 12 ꓕꓱ 7 ꓝꓲꓸ ꓗꓪ ꓚꓲ 9 ꓝꓲꓸ ꓥ ꓡꓰ꓿ 12 ꓕꓱ 7 ꓝꓲꓸ ꓗꓪ ꓚꓲ 9 ꓝꓲꓸ ꓟ ꓗꓪ ꓠꓽ ꓠꓲ ꓮꓽ ꓙꓵ ꓠꓽ ꓟꓽ ꓵ ꓠꓬꓲ ꓥ ꓡꓰ꓿ ꓮ ꓡꓲ ꓐꓯ ꓥ ꓐꓯ ꓕꓽ ꓠꓽ ꓠꓲ ꓒꓳ-ꓡꓳ ꓦ ꓐꓬꓱꓽ ꓟꓳˍ ꓟ꓾ ꓒꓳ-ꓡꓳ ꓦ ꓐꓬꓱꓽ ꓟꓳˍ ꓕꓽ ꓠꓽ ꓠꓲ ꓪꓴ-ꓢ ꓠꓲ ꓬꓲ ꓔꓯ ꓮꓸ ꓫꓵ ꓗꓷ ꓦ ꓐꓯ ꓕꓽ ꓬꓲ ꓗꓳ ꓓꓱꓽ ꓗꓪ ꓠꓻ ꓓꓴ ꓥ ꓡꓰ꓿ ꓒꓳ-ꓡꓳ ꓠꓽ ꓠꓲ ꓬꓲ ꓦꓰꓼ ꓟ ꓠꓽ ꓮ ꓢ ꓲ ꓠꓽ ꓐꓱ ꓫꓵꓽ ꓥ ꓡꓰ꓿ ꓮ ꓢ ꓲ ꓕꓱ ꓟ ꓗꓪ ꓬꓲ ꓦ ꓐꓬꓱꓽ ꓟꓳ ꓕꓽ ꓮꓸ ꓫꓵ ꓗꓷ ꓦ ꓐꓯ ꓕꓽ ꓪꓴ-ꓢ ꓠꓲ ꓬꓲ ꓔꓯ ꓛꓳꓽ ꓕꓲ ꓕꓶꓻ ꓗꓷ ꓦ ꓙꓳ ꓥ ꓡꓰ꓿ ꓛꓳꓽ ꓕꓲ ꓕꓶꓻ ꓗꓷ ꓦ ꓟ ꓠꓲ ꓬꓲ ꓠꓽ ꓪꓴꓸ ꓟ ꓔꓯ ꓠꓻ ꓜꓲꓽ ꓠꓻ ꓜꓲꓽ ꓢꓲ ꓠꓬꓲ ꓟꓸ ꓟꓲ ꓚ ꓬꓰ ꓠꓴ ꓟ ꓗꓪ ꓖꓶ ꓶꓼ ꓓꓳ ꓫꓱꓹ ꓓꓳ ꓚ ꓬꓰ ꓠꓴ ꓟ ꓗꓪ ꓬꓲ ꓠꓽ ꓠꓻ ꓜꓲꓽ ꓢꓲ ꓠꓬꓲ ꓕꓲ ꓟ ꓙꓳ ꓣꓳ ꓠꓻ ꓜꓲꓽ ꓠꓲ ꓢꓲ ꓠꓬꓲ ꓚ ꓬꓰ ꓥ ꓡꓰ꓿ ꓪꓴꓸ ꓕꓽ ꓪꓴꓸ ꓐꓯ ꓖꓶ ꓠꓲ ꓬꓲ ꓠꓽ ꓮ ꓡꓲ ꓐꓯ ꓥ ꓐꓯ ꓕꓽ ꓠꓽ ꓠꓲ ꓪꓴ-ꓢ ꓡꓰ ꓥ ꓔꓯ ꓕꓲ ꓕꓲ ꓕꓶꓻ ꓟ ꓗꓷ ꓦ ꓠꓴ ꓟ ꓠꓽ ꓮ ꓡꓲ ꓗꓪ ꓖꓰ ꓐꓯ ꓡꓰ ꓠꓲ ꓥ ꓠꓽ ꓮꓸ ꓫꓵ ꓞꓳ ꓤ ꓥ꓾ ꓥ ꓠꓽ ꓮꓸ ꓫꓵ ꓟꓲꓽ ꓬꓰ ꓠꓬ ꓥ ꓐꓯ ꓠꓴ ꓟ ꓔꓯ ꓟꓽ ꓟꓲ ꓠꓽ ꓟ ꓥ ꓔꓯ ꓫꓸ ꓙꓵ ꓡ ꓔ ꓑꓳꓸ ꓟ ꓥ ꓡꓰ꓿ ꓥ ꓔꓯ ꓔꓴ ꓗꓪ ꓠꓻ ꓡꓳ ꓟ ꓐꓯ ꓔ ꓑꓳꓸ ꓟ ꓥ ꓪꓴꓸ ꓕꓲ ꓘꓶꓽ ꓟ ꓔꓯ ꓙꓽ ꓟꓶ ꓠꓽ ꓟ ꓥ ꓡꓰ ꓪꓴ-ꓢ ꓡꓰ ꓥ ꓔꓯ ꓫꓸ ꓙꓵ ꓠꓬꓲ ꓝꓲ ꓫꓵꓽ ꓥ ꓙꓳ ꓥ ꓡꓰ꓿ ꓬꓲ ꓟꓲ ꓓꓳꓽ ꓓꓳ ꓡ ꓠꓽ ꓟ ꓥ ꓐꓯ ꓢꓲ ꓠꓬꓲ ꓒꓳ-ꓡꓳ ꓠꓲꓹ ꓪꓴꓸ ꓡꓰ ꓐꓯ ꓦ ꓥ ꓡꓰ꓿ ꓮ ꓕꓽ ꓒꓳ-ꓡꓳ ꓠꓽ ꓠꓲ ꓕꓲ ꓠꓬꓲ ꓡ ꓪꓴ-ꓢ ꓔꓯ ꓢ ꓧꓪ ꓪꓽ ꓘꓴ ꓥ ꓙꓳ ꓥ ꓡꓰ꓿ ꓕꓲ ꓧꓶꓸ ꓟ ꓐꓯ ꓟ ꓕꓲ ꓠꓬꓲ ꓟ ꓢ ꓧꓪ ꓔꓲ ꓦꓯ ꓡꓰ ꓪꓽ ꓘꓴ ꓠꓬ ꓠꓻ ꓡ ꓐꓯ ꓖꓶ ꓪꓽ ꓘꓴ ꓟꓽ ꓠꓻ ꓡ ꓐꓯ ꓖꓶ ꓪꓽ ꓘꓴ ꓮ ꓡꓲ ꓔ ꓢ ꓡ ꓕꓲ ꓠꓻ ꓠꓬ ꓠꓴ ꓕꓲ ꓟ ꓑꓶꓸ ꓓꓴ ꓠꓲ ꓥ ꓡꓰ ꓥ ꓪꓴ-ꓢ ꓡꓯ ꓟꓽ ꓟꓲ ꓕꓽ ꓠꓽ ꓥ ꓗꓹ ꓛꓲ ꓥ ꓥ ꓡꓰ꓿ ꓬꓲ ꓔꓴ ꓔꓴ ꓬꓲ ꓖꓶ ꓕꓲ ꓡꓰ ꓐꓯ ꓥ ꓥ ꓡꓰ꓿ ꓪꓴꓸ ꓠꓽ ꓪꓴꓸ ꓗꓪ ꓠꓽ ꓠꓲ ꓮ ꓡꓲ ꓕꓽ ꓐꓯ ꓕꓽ ꓒꓳ-ꓡꓳ ꓬꓲ ꓪꓽ ꓘꓴ ꓪꓽ ꓘꓴ ꓘꓶꓽ ꓕꓱ ꓟ ꓗꓪ ꓐꓰ ꓖꓶ ꓬꓲ ꓠꓻ ꓓꓴ ꓕꓱ ꓟ ꓟ ꓔꓯ ꓟꓽ ꓧꓪꓸ ꓬꓰ ꓥ ꓡꓰ꓿ ꓮ ꓔ ꓢ ꓐꓯ ꓕꓽ ꓪꓴ-ꓢ ꓠꓲ ꓬꓲ ꓔꓯ ꓠꓻ ꓓꓴ ꓕꓱ ꓟ ꓑꓶꓸ ꓓꓴ ꓠꓲ ꓠꓴ ꓓꓴꓽ ꓙꓽ ꓛꓲ ꓡ ꓝꓲ ꓠꓴ ꓟꓽ ꓥꓳꓽ ꓬꓰ ꓠ ꓐꓯ ꓢꓲ ꓠꓲ ꓛꓬꓳ ꓦ ꓐꓲ ꓫꓵꓽ ꓥ ꓡꓰ꓿ ꓪꓴꓸ ꓔ ꓠꓽ ꓠꓲ 2 ꓢ-ꓟꓴ-ꓬꓲ ꓕꓳ ꓶ 12 ꓕꓱ 16 ꓝꓲꓸ ꓗꓪ ꓚꓴ 18 ꓝꓲꓸ ꓗꓪ ꓣꓳ ꓛꓳꓽ ꓠꓬꓲ ꓕꓽ ꓠꓽ ꓠꓲ ꓪ ꓔꓲ ꓓ-ꓪꓴ ꓠꓽ ꓠꓲ ꓥ ꓡꓰ ꓬꓲ ꓪꓴꓸ ꓦꓵꓻ ꓡ ꓟ ꓜꓽ ꓐꓱ ꓶ ꓬꓲ ꓫꓸ ꓙꓵ ꓢꓲ ꓠꓲ ꓬꓲ ꓠꓲꓽ ꓟ ꓘꓶꓸ ꓫꓸ ꓢꓲ ꓠꓲ ꓥ ꓡꓰ ꓓ ꓖꓶ ꓟꓴ ꓐꓯ ꓞꓲ ꓖꓪ ꓬꓲ ꓪ ꓔꓲ ꓐꓯ ꓞꓲ ꓟ ꓚꓵ ꓧꓹ ꓐꓴ ꓢꓲ ꓠꓲ ꓬꓲ ꓤ ꓠꓴ ꓕꓱ ꓟ ꓢꓯꓸ ꓠꓬꓲ ꓓꓴ ꓐꓱ ꓶ ꓥ ꓡꓰ ꓬꓲ ꓪꓽ ꓘꓴˍ ꓥ ꓙꓳ ꓥ ꓡꓰ꓿ ꓬꓲ ꓪꓽ ꓘꓴ ꓕꓽ ꓠꓽ ꓠꓲ ꓪꓴ-ꓢ ꓠꓲ ꓬꓲ ꓔꓯ ꓓꓽ ꓔꓳ ꓖꓴˍ ꓐꓯ ꓕꓽ ꓠꓽ ꓟꓽ ꓓꓽ ꓔꓳ ꓖꓴˍ ꓥ ꓡꓰ꓿ ꓬꓲ ꓠꓽ ꓐ ꓫꓵ ꓮ ꓡꓲ ꓐꓯ ꓐ ꓫꓵ ꓐ ꓥ ꓡꓰ꓿ ꓐ ꓫꓵ ꓐ ꓐ ꓫꓵ ꓐ ꓔꓯ ꓐ ꓫꓵ ꓐ ꓬꓲ ꓦꓲ ꓢꓲ ꓟ ꓪꓴꓸ ꓟ ꓗꓪ ꓐꓰ ꓪ ꓟ ꓬꓲ ꓪꓴꓸ ꓜꓽ ꓥ ꓐꓰ ꓫꓵ ꓠꓯ ꓪ ꓕꓽ ꓜꓽ ꓕꓱ ꓟ ꓔꓯ ꓮ ꓡꓲ ꓔ ꓢꓲ ꓪꓴ-ꓢ ꓠꓲ ꓢꓯꓸ ꓔꓬ ꓝꓲ ꓠꓹ ꓟ ꓮ ꓘꓳ ꓬꓲ ꓟꓽ ꓖꓴ ꓥ ꓡꓰ꓿ ꓢꓯꓸ ꓔꓬ ꓝꓲ ꓠꓹ ꓟ ꓬꓲ ꓐꓱ ꓬꓲ ꓙꓲ ꓟꓽ ꓖꓴ ꓦ ꓬꓲ ꓙꓲ ꓟꓽ ꓖꓴ ꓦ ꓐꓯ ꓕꓽ ꓠꓽ ꓠꓲ ꓥ ꓡꓰ꓿ ꓪ ꓔꓲ ꓓ-ꓪꓴ ꓠꓽ ꓠꓲ ꓢꓴ ꓦꓲ ꓢꓲ ꓟ ꓔꓯ ꓦꓴ ꓦ ꓢꓲ ꓠꓲ ꓦꓯꓸ ꓠꓲꓹ ꓙꓽ ꓟ ꓠꓲꓽ ꓟ ꓕꓲ ꓟ ꓑꓶꓸ ꓓꓴ ꓠꓲ ꓥ ꓡꓰ ꓬꓲ ꓤ ꓔꓯ ꓜꓯꓼ ꓣꓳ ꓫꓵꓽ ꓥ ꓥ ꓡꓰ꓿ ꓬꓲ ꓤ ꓠꓽ ꓠꓲ ꓕꓲ ꓠꓶꓸ ꓮ ꓦꓲ ꓟ ꓗꓪ ꓠꓬ ꓕꓽ ꓮꓸ ꓫꓵ ꓟꓽ ꓢꓲ ꓔ ꓪꓴꓸ ꓡꓰ ꓐꓯ ꓖꓶ ꓬꓲ ꓒ ꓠꓲ ꓝꓴꓲ ꓬꓰ ꓗꓷ ꓠꓴ ꓟ ꓬꓲ ꓦꓯꓸ ꓠꓲꓹ ꓙꓽ ꓟ ꓠꓲꓽ ꓟ ꓑꓶꓸ ꓓꓴ ꓠꓲ ꓥ ꓡꓰ ꓬꓲ ꓤ ꓟ ꓔꓯ ꓜꓯꓼ ꓔ꓿ ꓬꓲ ꓮ ꓠꓬ ꓠꓲꓽ ꓟ ꓫꓸ ꓢꓲ ꓪꓴ-ꓢ ꓔꓯ ꓶꓼ ꓓꓲꓽ ꓪꓽ ꓘꓴ ꓬꓲ ꓤ ꓓꓴ ꓚꓵ ꓢꓲ ꓶꓼ ꓓꓲꓽ ꓪꓽ ꓘꓴ ꓖꓶ ꓪꓴ-ꓢ ꓠꓲ ꓬꓲ ꓔꓯ ꓠꓳ ꓐꓯ ꓢꓲ ꓠꓲ ꓓꓽ ꓔꓳ ꓖꓶ ꓡ ꓕꓽ ꓠꓽ ꓮꓸ ꓫꓵ ꓬꓲ ꓟꓽ ꓐ ꓡ ꓥ ꓡꓰ꓿ ꓮꓽ ꓙꓵ ꓟ ꓗꓪ ꓬꓲ ꓞꓰꓻ ꓬꓲ ꓪꓴꓸ ꓥ ꓡꓰ꓿ ꓪ ꓕꓽ ꓮ ꓪꓴꓸ ꓕꓲ ꓟ ꓔꓯ ꓥꓳ ꓕꓽ ꓠꓲ ꓬꓳ-ꓠ ꓕꓳ ꓶ 4 ꓕꓱ 3 ꓝꓲ ꓟ ꓗꓪ ꓬꓳ-ꓠ ꓠꓽ ꓠꓲ ꓣꓳ ꓪꓴ-ꓢ ꓔꓯ ꓥ ꓔꓯ ꓫꓵꓻ ꓡ ꓝꓲ ꓐꓯ ꓢꓲ ꓪꓽ ꓘꓴ ꓙꓳ ꓥ ꓡꓰ꓿ ꓮ ꓡꓲ ꓔ ꓢꓲ ꓪꓴ-ꓢ ꓠꓲ ꓬꓲ ꓔꓯ ꓟꓽ ꓔ ꓔꓳ ꓖꓴ ꓐꓯ ꓕꓽ ꓠꓽ ꓠꓲ ꓪꓴ-ꓢ ꓠꓲ ꓬꓲ ꓔꓯ ꓠꓲ-ꓠꓲ-ꓪꓰ ꓗꓪ ꓖꓰ ꓟ ꓐꓯ ꓕꓽ ꓠꓽ ꓠꓲ ꓬꓲ ꓠꓲ ꓑ ꓕꓲ ꓗ ꓖꓰ ꓪꓴ-ꓢ ꓠꓲ ꓬꓲ ꓔꓯ ꓦꓲ ꓥꓪ ꓦꓲ ꓟ ꓗꓪ ꓥ ꓡꓰ ꓗꓷ ꓩꓴ ꓪꓽ ꓘꓴ ꓪꓽ ꓘꓴ ꓪꓽ ꓘꓴ ꓪꓽ ꓘꓴ ꓕꓽ ꓢ ꓦꓲ ꓢ ꓠꓬꓲ ꓖꓶ ꓠꓲ ꓬꓲ ꓟꓽ ꓫꓵ ꓡ ꓣꓳ ꓐꓯ ꓕꓽ ꓠꓽ ꓠꓲ ꓫꓵ ꓥ ꓡꓰ꓿ ꓪꓴꓸ ꓐꓯ ꓖꓶ ꓬꓲ ꓠꓽ ꓟꓽ ꓫꓵ ꓡ ꓢ ꓦꓲ ꓢ ꓠꓬꓲ ꓕꓲ ꓧꓶ ꓥꓪ ꓦꓲ ꓟ ꓗꓪ ꓚꓬꓴ ꓡꓰ ꓢ ꓦꓲ ꓢ ꓠꓬꓲ ꓠꓬꓲ ꓢꓲ ꓓꓳ ꓡ ꓢꓲ ꓠꓲ ꓕꓲ ꓧꓶ ꓠꓲ-ꓠꓲ-ꓪꓰ ꓡꓳ ꓒꓱ ꓗꓪ ꓖꓰ ꓛꓲ ꓣꓳ ꓥ ꓡꓰ꓿ ꓠꓲ-ꓠꓲ-ꓪꓰ ꓡꓳ ꓒꓱ ꓗꓪ ꓖꓰ ꓛꓲ ꓢꓲ ꓠꓲ ꓠꓴ ꓪꓽ ꓜꓲ ꓠꓲꓽ ꓟ ꓟꓽ ꓡꓶꓸ ꓐꓯ ꓕꓽ ꓠꓽ ꓠꓲ ꓠꓲ-ꓠꓲ-ꓪꓰ ꓕꓱ ꓟ ꓔꓯ ꓪꓴ-ꓢ ꓠꓲ ꓠꓽ ꓠꓲ ꓐꓯ ꓞꓶꓽ ꓓꓴ ꓥꓳ ꓥ ꓡꓰ꓿ ꓪꓴ-ꓢ ꓠꓲ ꓠꓽ ꓠꓲ ꓝꓴꓲ ꓖꓴ ꓡꓳ ꓟ ꓐꓯ ꓢꓲ ꓠꓲ ꓬꓲ ꓫꓸ ꓪ ꓕꓱ ꓬꓯꓼ ꓠꓽ ꓡꓰ ꓗꓪ ꓬꓲ ꓗꓷ ꓡꓯꓼ ꓟ ꓗꓪ ꓖꓰ ꓢꓲ ꓠꓲ ꓫꓸ ꓪ ꓕꓱ ꓢꓲ ꓠꓲ ꓥ ꓡꓰ꓿ ꓪꓴꓸ ꓡꓰ ꓬꓲ ꓠꓬ ꓐꓯ ꓖꓶ ꓠꓲ-ꓠꓲ-ꓪꓰ ꓠꓬ ꓢꓴ ꓠꓲ-ꓠꓲ-ꓪꓰ ꓗꓪ ꓠꓬ ꓢꓴ ꓞꓳ ꓙꓳ ꓔꓶ ꓮꓽ ꓙꓵ ꓠꓲꓹ ꓟ ꓡꓶꓸ ꓡ ꓢꓲ ꓠꓲ ꓪꓴ-ꓢ ꓠꓲ ꓪꓴ-ꓢ ꓔꓯ ꓖꓼ ꓖꓶ ꓟ ꓟꓶ ꓕꓽ ꓠꓽ ꓠꓲ ꓬꓲ ꓠꓽ ꓕꓲ ꓠꓬꓲ ꓕꓲ ꓠꓬꓲ ꓡꓳꓸ ꓢꓲ ꓠꓲ ꓮ ꓡꓲ ꓕꓲ ꓠꓬꓲ ꓟ ꓢꓲ ꓠꓲ ꓪꓴ-ꓢ ꓠꓲ ꓪꓴꓸ ꓠꓲ-ꓠꓲ-ꓪꓰ ꓡꓱ ꓒꓱ ꓟ ꓔꓯ ꓮꓸ ꓔꓳ ꓛꓴ ꓡ ꓥ ꓢꓶ ꓐꓯ ꓢꓲ ꓠꓲ ꓬꓲ ꓮ ꓕꓲ ꓠꓬꓲ ꓕꓲ ꓠꓬꓲ ꓡꓳꓸ ꓠꓬꓲ ꓠꓴ ꓟ ꓗꓪ ꓪꓴ-ꓢ ꓠꓲ ꓠꓲ-ꓠꓲ-ꓪꓰ ꓞꓳ ꓙꓳ ꓔꓶ ꓔꓯ ꓖꓼ ꓖꓶ ꓩꓴ ꓕꓽ ꓠꓽ ꓠꓲ ꓮ ꓡꓲ ꓗꓹ ꓬꓲ ꓪ꓿ ꓥ ꓔꓯ ꓐꓯ ꓐꓯ ꓝꓲ ꓡ ꓬꓲ ꓐꓯ ꓮ ꓟꓽ ꓬꓲ ꓡ ꓐꓯ ꓢꓲ ꓠꓲ ꓬꓲ ꓔꓱꓹ ꓔꓱꓹ ꓠꓲꓹ ꓢꓲ ꓥ ꓔꓯ ꓐꓯ ꓠꓲꓹ ꓞꓹ ꓫꓵ ꓝꓲ ꓡꓰ ꓥ ꓢꓯꓼ ꓟꓬ ꓙꓳ ꓟꓽ ꓢꓷ ꓪ ꓐꓯ ꓢꓲ ꓠꓲ ꓪꓴ-ꓢ ꓔꓯ ꓢꓲ ꓙꓱꓽ ꓗ ꓠꓬꓲ ꓬꓲ ꓥ ꓡꓰ꓿ ꓪꓴꓸ ꓐꓯ ꓖꓶ ꓠꓲ ꓪꓴ-ꓢ ꓠꓲ ꓔꓯ ꓠꓳ ꓮ ꓡꓲ ꓔ ꓢ ꓬꓲ ꓐꓱ ꓥ ꓟꓲ ꓪꓴ-ꓢ ꓠꓲ ꓟꓶ ꓙꓬ ꓢꓲ ꓗꓪ ꓡꓰ ꓬꓲ ꓐꓱ ꓙꓲˍ ꓟ ꓟꓬꓱꓽ ꓐꓱ ꓘꓶꓽ ꓬꓰ ꓓꓴ ꓬꓲ ꓐꓱ ꓪꓴ-ꓢ ꓐꓱ ꓟꓲ ꓓꓳ ꓓꓳ ꓡ ꓠꓹ ꓟ ꓟꓲ ꓬꓲ ꓓꓴ ꓐꓯ ꓢꓲ ꓠꓬꓲ ꓬꓳ-ꓠ ꓔꓯ ꓝꓲ ꓩꓴ ꓗꓷ ꓫꓵꓽ ꓥ ꓥ ꓡꓰ꓿ ꓬꓲ ꓠ ꓠꓹ ꓟ ꓠ ꓠꓹ ꓐꓯ ꓡꓰ ꓠꓲ ꓪꓴ-ꓢ ꓠꓬꓲ ꓬꓲ ꓔꓯ ꓫꓵꓻ ꓘꓴꓷꓼ ꓟꓽ ꓖꓴ ꓐꓯ ꓫꓵꓽ ꓠꓯ ꓠꓴ ꓫꓵꓻ ꓠꓹ ꓟ ꓙꓵꓽ ꓪ ꓟꓽ ꓙꓳ ꓐꓯ ꓢꓲ ꓠꓲ ꓪꓴ-ꓢ ꓠꓬꓲ ꓬꓲ ꓔꓯ ꓠꓳ ꓐꓯ ꓠꓴ ꓕꓲ ꓘꓶꓽ ꓟ ꓖꓴ ꓩ ꓥ ꓡꓰ꓿ ꓑ ꓫꓬꓼ ꓵ ꓕꓳ ꓶ 11 ꓕꓱ 4 ꓝꓲꓸ ꓗꓪ ꓙꓳ 15 ꓝꓲꓸ ꓗꓪ ꓥ ꓡꓰ ꓟꓽ ꓵ ꓠꓬꓲ ꓥ ꓡꓰ꓿ ꓪꓴꓸ ꓗꓪ ꓠꓽ ꓠꓲ ꓮ ꓡꓲ ꓥ ꓐꓯ ꓕꓽ ꓠꓽ ꓬꓲ-ꓢꓷ-ꓡꓰ ꓡ ꓞꓳ ꓔꓯ ꓮꓽ ꓓꓵ ꓟ ꓬꓲ-ꓢꓷ-ꓡꓰ ꓡ ꓞꓳ ꓔꓯ ꓟꓳ-ꓫꓲ ꓡꓰ ꓥ ꓡꓰ ꓬꓲ-ꓙꓲ ꓟꓴꓽ ꓗꓪ ꓐꓰ ꓧꓳꓽ ꓓꓳ ꓡ ꓕꓯ ꓥ ꓡꓰ ꓪꓴꓸ ꓙ ꓖꓴ ꓕꓲ ꓚ ꓡꓳ ꓗꓪ ꓮ ꓡꓲ ꓔ ꓐꓯ ꓕꓽ ꓠꓲ ꓬꓲ-ꓢꓷ-ꓡꓰ ꓡ ꓞꓳ ꓔꓴ ꓠꓽ ꓧꓪꓽ ꓗꓴꓷꓼ ꓠꓲ ꓐꓯ ꓢꓲ ꓟꓳ-ꓫꓲ ꓔꓯ ꓙꓱꓽ ꓠꓴ ꓟ ꓦꓬꓼ ꓠꓬꓲ ꓟ ꓗꓪ ꓥꓳ ꓥ ꓡꓰ ꓔ꓿ ꓟꓳ-ꓫꓲ ꓠꓽ ꓠꓲ ꓮ ꓡꓲ ꓐꓯ ꓥ ꓔ ꓬꓲ ꓠꓽ ꓠꓲꓹ ꓟ ꓫꓸ ꓠꓲ ꓬꓲ ꓠꓽ ꓠꓲꓹ ꓢꓲꓽ ꓖꓶ ꓠꓲꓹ ꓢꓲꓽ ꓠꓲꓹ ꓟ ꓖꓶ ꓫꓸ ꓥ ꓡꓰ ꓪꓴꓸ ꓡꓰ ꓔ ꓢꓲ ꓠꓲ ꓪꓴ-ꓢ ꓠꓴ ꓢꓯꓼ ꓟꓬ ꓕꓳ ꓗꓪ ꓚꓳ ꓠꓲ ꓥ ꓔꓯ ꓢꓲ ꓩꓴ ꓡꓯ ꓐꓯ ꓢꓲ ꓬꓲ ꓶ ꓓꓲ ꓪꓽ ꓘꓴ ꓪꓴ-ꓢ ꓔꓯ ꓥ ꓡꓰ ꓕꓲ ꓜꓴ ꓟ ꓠꓲ ꓥ ꓡꓯ ꓙꓱ ꓢꓰꓽ ꓠꓲ ꓟꓽ ꓓꓳ ꓪ ꓥ ꓜꓲꓽ ꓟꓽ ꓓꓳ꓿ ꓠꓴ ꓡꓰ ꓔꓲ ꓪꓴꓸ ꓠꓬꓲ ꓔꓲ ꓔ ꓗꓹ ꓠꓬ ꓥꓳ ꓐꓯ ꓕꓽ ꓠꓽ ꓠꓲ ꓠꓴ ꓢꓯꓼ ꓟꓬ ꓕꓳ ꓕꓲ ꓟ ꓗꓪ ꓚꓳ ꓠꓲ ꓥ ꓟꓲ ꓟ ꓢꓲ ꓩꓴ ꓗꓷ ꓪꓴꓸ ꓠꓬꓲ ꓗꓪ ꓛꓲ ꓡꓰ ꓐꓰ ꓠ ꓗꓹ ꓣꓳ ꓥ ꓡꓰ ꓪꓴꓸ ꓐꓯ ꓖꓶ ꓪꓴ-ꓢ ꓠꓲ ꓬꓲ ꓔꓯ ꓙꓵꓽ ꓪ ꓟꓽ ꓖꓴ ꓦ ꓥ ꓡꓰ ꓬꓲ ꓔꓯ ꓟꓽ ꓫꓵ ꓝꓲ ꓮ ꓡꓲ ꓔ ꓢꓲ ꓥ ꓐꓯ ꓔ꓿ ꓬꓲ ꓔꓯ ꓠꓽ ꓪꓴ-ꓢ ꓠꓲ ꓝꓲ ꓦ ꓪꓴ-ꓢ ꓠꓲ ꓢꓲ ꓣꓴ ꓦ ꓢꓴ ꓕꓲ ꓣꓳ ꓟ ꓪꓴ-ꓢ ꓠꓲ ꓝꓲ ꓦ ꓠꓴ ꓟ ꓑꓶꓸ ꓓꓴ ꓠꓲ ꓥ ꓡꓰ ꓬꓲ ꓠꓽ ꓫꓵꓻ ꓠ ꓔ ꓠꓴ ꓟ ꓙꓵꓽ ꓪ ꓟ ꓬꓲ ꓟꓽ ꓔꓯ ꓦ ꓐꓯ ꓫꓵ ꓠꓯ ꓔ ꓪꓴ-ꓢ ꓠꓲ ꓬꓲ ꓔꓯ ꓪꓴꓸ ꓬꓲ ꓪꓽ ꓘꓴ ꓘꓶꓽ ꓕꓱ ꓟ ꓔꓯ ꓓꓽ ꓔꓳ ꓔ ꓐꓯ ꓔ ꓪꓴ-ꓢ ꓠꓲ ꓠꓳ ꓐꓯ ꓢꓲ ꓠꓲ ꓟꓽ ꓓꓽ ꓔꓳ ꓩ ꓥ ꓡꓰ꓿ ꓪꓴꓸ ꓔ ꓠꓴ ꓟ ꓠꓲ ꓣꓳ ꓞꓳ ꓤ ꓠꓽ ꓕꓲ ꓖ ꓕꓲ ꓧꓶꓸ ꓐꓯ ꓕꓽ ꓠꓽ ꓠꓲ ꓮ ꓠꓯ ꓥ ꓕꓱ ꓟ ꓙꓲꓽ ꓙꓲ ꓪꓴꓸ ꓫꓵꓽ ꓖꓯ ꓪꓴ-ꓢ ꓠꓲ ꓥ ꓔꓯ ꓕꓲ ꓟꓶ ꓖꓶ ꓟꓽ ꓖꓴ ꓡ ꓢꓲ ꓡꓯ꓿ ꓮ ꓠꓯ ꓥ ꓠꓽ ꓕꓲ ꓟ ꓮꓽ ꓘꓶꓸ ꓣꓱꓽ ꓣꓳ ꓫꓵꓽ ꓖꓯ ꓪꓴ-ꓢ ꓠꓲ ꓥ ꓔꓯ ꓕꓲ ꓡꓲ ꓔ ꓐꓯ ꓣꓳ꓿ ꓪꓴꓸ ꓕꓲ ꓡꓲ ꓔ ꓐꓯ ꓓꓴ ꓟ ꓗꓪ ꓟꓶ ꓙꓬ ꓢꓲ ꓟ ꓗꓪ ꓣꓳ ꓑꓳ-ꓢꓲ-ꓔꓲ ꓠꓯ ꓪꓴꓸ ꓔꓯ ꓙꓲˍ ꓟ ꓕꓲ ꓒꓳꓹ ꓗꓪ ꓐꓰ ꓣꓳ ꓛꓳꓽ ꓠꓬꓲ ꓐꓴ ꓕꓽ ꓠꓲ ꓪꓴ-ꓢ ꓠꓽ ꓬꓲ ꓔꓯ ꓥ ꓔꓯ ꓕꓲ ꓟ ꓠꓬꓲ ꓟꓽ ꓞꓲ ꓙꓱ ꓕꓲ ꓖꓰ ꓬꓲ ꓙꓽ ꓖꓶ ꓦ ꓧꓪ ꓠꓲ ꓥ ꓐꓯ ꓠꓴ ꓮ ꓕꓽ ꓶ ꓠꓲ ꓕꓲ ꓙ ꓣꓳ ꓞꓳ ꓮ ꓞꓲ ꓛꓲ ꓖ ꓖꓽ ꓐꓯ ꓕꓽ ꓠꓯ ꓠꓲ ꓮ ꓕꓽ ꓟꓶ ꓕꓽ ꓠꓲ ꓠꓬꓲ ꓒꓯꓹ ꓟ ꓕꓲ ꓖ ꓖ ꓟꓽ ꓠꓸ ꓠꓴ ꓟ ꓠꓲ ꓠꓲ ꓕꓲ ꓒꓯꓹ ꓟ ꓟꓶ ꓙꓬ ꓖꓰ ꓡ ꓢꓲ ꓕꓲ ꓒꓯꓹ ꓟ ꓖ ꓠꓸ ꓡꓰ ꓪꓴꓸ ꓡꓰ ꓔ ꓪ ꓡꓰ ꓠꓲ ꓣꓳ ꓓꓴꓽ ꓙꓽ ꓚꓱꓹ ꓕꓲ ꓟ ꓔꓯ ꓖꓶ ꓠꓯ ꓠꓲ ꓛꓲ ꓕꓳ ꓕꓲ ꓕꓳ ꓕꓳ ꓙ ꓬꓰ ꓪ ꓡꓰ ꓕꓲ ꓕꓳ ꓕꓳ ꓙ ꓬꓰ ꓢꓲ ꓠꓲ ꓪꓴ-ꓢ ꓠꓲ ꓠꓽ ꓠꓲ ꓥ ꓔꓯ ꓠꓳ ꓐꓯ ꓠꓴ ꓟ ꓕꓲ ꓘꓶꓽ ꓟ ꓖꓴ ꓡ ꓐꓯ ꓖꓶ ꓠꓲ ꓬꓲ ꓥ ꓐꓱ ꓠꓽ ꓙꓲˍ ꓟ ꓕꓲ ꓙꓲˍ ꓟ ꓕꓲ ꓚꓱꓹ ꓟ ꓗꓪ ꓬꓲ ꓠꓲ ꓛꓬꓳ ꓦ ꓟ ꓐꓯ ꓓꓴ ꓟ ꓔꓯ ꓕꓽ ꓟꓲ ꓝꓲ ꓥꓳ ꓡꓰ꓿ 1 ꓕꓲ-ꓟꓳ-ꓕꓲ-ꓪꓴ 2 ꓕꓱ 8 ꓝꓲꓸ ꓗꓪ ꓠꓽ ꓠꓲ ꓮ ꓡꓲ ꓐꓯ ꓦ ꓔ꓾ ꓮ ꓡꓲ ꓗꓪ ꓟꓲ ꓪꓽ ꓘꓴ ꓐꓯ ꓢꓲ ꓐꓯ ꓦ ꓥꓳ ꓡꓰ꓿ ꓪꓴꓸ ꓔ ꓬꓲ-ꓡꓲ-ꓟꓲ ꓕꓳ ꓶ 33 ꓕꓱ 3 ꓝꓲꓸ꓾ ꓬꓲ-ꓡꓲ-ꓟꓲ ꓕꓳ ꓶ 33 ꓕꓱ 3 ꓝꓲꓸ ꓟ ꓗꓪ ꓠꓲ ꓥꓪ ꓔꓯ ꓘꓴꓻ ꓓꓰꓽ ꓡꓯ ꓖꓳ ꓡꓱ ꓠꓬ ꓠꓴ ꓔꓯ ꓥꓪ ꓓꓽ ꓔꓳ ꓢꓲ ꓠꓴ ꓟꓽ ꓢꓷꓸ ꓠꓬꓲˍ ꓟ ꓓꓴꓽ ꓙꓽ ꓟꓶ ꓓꓴ ꓓꓽ ꓟ ꓠꓴ ꓔꓯ ꓟꓳꓸ ꓖꓶˍ ꓥꓳ ꓙꓳ꓿ ꓬꓲ-ꓡꓲ-ꓟꓲ ꯊꓳꓼ 33 ꓕꓱ 3 ꓝꓲ ꓗꓪ ꓡꓰ ꓐꓯ ꓦ꓿ ꓠꓴ ꓥ ꓔꓯ ꓖꓶ ꓓꓰꓽ ꓡꓯ ꓠꓴ ꓟꓽ ꓓꓴꓽ ꓙꓽ ꓔ ꓟ ꓗꓪ ꓕꓲ ꓕꓱ ꓟ ꓗꓪ ꓥ ꓡꓰ ꓠꓴ ꓟꓽ ꓓꓴꓽ ꓙꓽ ꓔ ꓟ ꓠꓴ ꓟꓶ ꓠꓽ ꓟ ꓓꓴꓽ ꓙꓽ ꓟꓶ ꓓꓴ ꓓꓽ ꓟ ꓠꓴ ꓔꓯ ꓟꓳꓸ ꓖꓶˍ ꓥꓳ ꓙꓳ ꓐꓯ ꓦ ꓥ ꓡꓰ ꓪꓴ-ꓢ ꓠꓲ ꓪꓴꓸ ꓟ ꓑꓶꓸ ꓓꓴ ꓠꓬꓲ ꓣꓳ ꓢꓯꓸ ꓔꓬ ꓟ ꓣꓳ ꓜꓶꓻ ꓗꓪ ꓪꓽ ꓘꓴˍ ꓐꓯ ꓠꓴ ꓕꓲ ꓕꓲ ꓘꓶꓽ ꓟ ꓠꓽ ꓠꓲ ꓣꓳ ꓦ ꓡꓱ ꓢꓴ ꓐꓴ ꓥ ꓡꓰ ꓪꓴ-ꓢ ꓤ ꓠꓱ ꓐꓴ ꓠꓽ ꓠꓲ ꓕꓲ ꓦꓯꓼ ꓡꓰ ꓕꓲ ꓦꓯꓼ ꓕꓲ ꓙꓵꓻ ꓡꓰ ꓕꓲ ꓙꓵꓻ ꓕꓲ ꓢꓯꓸ ꓗꓷ ꓡꓰ ꓕꓲ ꓢꓯꓸ ꓗꓷ ꓟ ꓗꓪ ꓣꓳ ꓪꓽ ꓘꓴ ꓠꓬꓲ ꓫꓵꓽ ꓥ ꓥ ꓡꓰ ꓔ ꓪꓽ ꓘꓴ ꓶꓼ ꓓꓰꓽ ꓠꓴ ꓟ ꓗꓪ ꓥꓳ ꓐꓯ ꓢꓲ ꓠꓲ ꓪꓴ-ꓢ ꓠꓲ ꓬꓰ-ꓢꓲ ꓐꓯ ꓢꓲ ꓠꓲ ꓔꓯ ꓓꓽ ꓔꓳ ꓖꓴ ꓡꓳ ꓫꓵꓽ ꓙꓳ ꓥ꓿ Wait ꓥ ꓤ wait ꓐꓯ ꓢꓲ ꓠꓲ ꓔꓯ ꓓꓽ ꓔꓳ ꓖꓴ ꓫꓵꓽ ꓙꓳ ꓡꓳ ꓠꓬꓲ ꓢꓲ ꓡꓳ ꓠꓬꓲ ꓢꓲ ꓐꓯ ꓢꓲ ꓠꓲ ꓔꓯ ꓓꓽ ꓔꓳ ꓖꓴ ꓫꓵꓽ ꓙꓳ ꓥ꓿ ꓟꓽ ꓥ ꓐꓯ ꓕꓽ ꓠꓲ ꓠꓳ ꓕꓲ ꓟ ꓠꓽ ꓠꓴ ꓐꓱ ꓟꓽ ꓥ ꓢꓲ ꓟꓽ ꓙꓳ ꓢꓲ ꓐꓯ ꓕꓽ ꓠꓲ ꓠꓴ ꓐꓱ ꓠꓳ ꓐꓯ ꓠꓴ ꓕꓲ ꓘꓶꓽ ꓟ ꓙꓵꓽ ꓢꓲ ꓪꓴ-ꓢ ꓠꓲ ꓠꓴ ꓔꓯ ꓟꓶ ꓙꓬ ꓟ ꓗꓪ ꓮꓸ ꓫꓵ ꓙꓽ ꓖꓴ ꓦ ꓐꓯ ꓠꓴ ꓣꓳ ꓠꓽ ꓢꓷꓸ ꓟꓽ ꓐ ꓡ ꓥ ꓡꓰ ꓔ ꓙꓳ ꓟ ꓥ ꓕ ꓑꓳꓸ ꓮꓽ ꓙꓵ ꓟ ꓗꓪ ꓢꓷꓸ ꓐ ꓡ ꓠꓴ ꓡꓰ ꓪꓴ-ꓢ ꓬꓲ ꓕꓲ ꓣꓳ ꓥ ꓟ ꓑꓶꓸ ꓓꓴ ꓠꓲ ꓠꓴ ꓢꓯꓸ ꓔꓬ ꓟ ꓠꓴ ꓜꓶꓻ ꓗꓪ ꓕꓲ ꓠꓬꓲ ꓡꓰ ꓕꓲ ꓠꓬꓲ ꓠꓴ ꓪꓽ ꓘꓴ ꓠ ꓔ ꓟ ꓗꓪ ꓠꓲꓹ ꓟ ꓟꓽ ꓙꓬ ꓙꓬ ꓡꓰ ꓥ ꓡꓰ ꓬꓰ-ꓢꓲ ꓐꓯ ꓡ ꓡꓰ ꓐꓯ ꓡ ꓠꓳ ꓐꓯ ꓡ ꓡꓰ ꓐꓯ ꓡ ꓪꓰ-ꓢꓲ ꓐꓯ ꓡ ꓡꓰ ꓐꓯ ꓡ ꓮ ꓕꓯ ꓥ ꓟꓲ ꓪꓴ-ꓢ ꓐꓰ ꓙꓻ ꓡꓯꓽ ꓘꓳ ꓔꓬ ꓕꓽ ꓠꓽ ꓠꓲ ꓥ ꓡꓰ ꓠꓴ ꓣꓱꓽ ꓬꓯꓼ ꓟ ꓥ ꓕ ꓑꓳꓸ ꓗꓪ ꓣꓱꓽ ꓬꓯꓼ ꓟ ꓝꓲꓸ ꓗꓪ ꓬꓲ ꓙꓵꓻ ꓬꓲ ꓝꓲꓸ ꓗ ꓛꓲ ꓡ ꓕꓽ ꓠꓬꓲ ꓥ ꓡꓰ ꓪꓴ-ꓢ ꓠꓲ ꓠꓴ ꓔꓯ ꓠꓴ ꓣꓱꓽ ꓬꓯꓼ ꓟ ꓕꓲ ꓒꓳꓹ ꓗꓪ ꓐꓰ ꓠꓴ ꓔꓯ ꓖꓴ ꓡ ꓥꓳ ꓥ ꓡꓰ꓿ ꓮ ꓕꓽ ꓠꓬꓲ ꓠꓴ ꓟꓽ ꓣꓱꓽ ꓬꓯꓼ ꓢꓲ ꓠꓬꓲ ꓠꓴ ꓓꓲꓽ ꓘꓴ ꓣꓳ ꓐꓯ ꓕꓽ ꓠꓽ ꓠꓲ ꓪꓴ-ꓢ ꓠꓲ ꓠꓴ ꓔꓯ ꓟꓽ ꓖꓴ ꓠ ꓡꓰ ꓔ ꓢ ꓐꓯ ꓕꓽ ꓤ ꓠꓴ ꓤ ꓤ ꓕꓲ ꓣꓳ ꓟ ꓮꓽ ꓐ ꓔꓯ ꓮꓽ ꓐ ꓥ ꓔꓯ ꓮ ꓕꓽ ꓛꓲ ꓖꓴ ꓡꓯ ꓥ ꓡꓰ ꓪꓴꓸ ꓡꓰ ꓐꓯ ꓢꓲ ꓓꓰꓽ ꓡ ꓕꓽ ꓮꓽ ꓐ ꓖꓶ ꓠꓬ ꓢꓶꓽ ꓟꓲ ꓦ ꓢꓲ ꓥ ꓤ ꓔꓯ ꓬꓰ ꓐꓯ ꓢꓲ ꓮ ꓡꓲ ꓟꓶ ꓟꓽ ꓖꓴ ꓡ ꓥ ꓡꓰ꓿ ꓮ ꓕꓽ ꓛꓲ ꓕꓲ ꓟ ꓔ ꓢꓲ ꓟꓽ ꓖꓴ ꓕꓽ ꓠꓽ ꓠꓲ ꓤ ꓠꓴ ꓟ ꓗꓹ ꓗꓹ ꓢꓲ ꓮꓽ ꓐ ꓡꓯꓼ ꓒꓯꓹ ꓶꓻ ꓬꓰ ꓐꓯ ꓟꓽ ꓥ ꓐꓯ ꓢꓴ ꓔꓯ ꓗꓹ ꓩ ꓐꓯ ꓟꓽ ꓥ ꓬꓲ ꓔꓱꓹ ꓔꓱꓹ ꓗꓹ ꓬꓰ ꓐꓯ ꓐꓯ ꓠꓴ ꓙꓬ ꓫꓸ ꓔ ꓥꓳ ꓢꓯ꓿ ꓪꓴꓸ ꓡꓰ ꓔ ꓪ ꓡꓰ ꓥ ꓡꓰ ꓣꓳ ꓐꓹ ꓐ ꓪꓴ-ꓢ ꓖꓶ ꓠꓲ ꓥ ꓡꓰ ꓣꓳ ꓠꓽ ꓬꓲ ꓤ ꓠꓴ ꓥ ꓟ ꓑꓶꓸ ꓓꓴ ꓬꓲ ꓫꓱꓸ ꓤ ꓟ ꓑꓶꓸ ꓓꓴ ꓠꓲ ꓥ ꓡꓰ ꓠꓴ ꓔꓯ ꓮ ꓕꓽ ꓓꓰꓽ ꓡ ꓕꓽ ꓐꓹ ꓐꓳ ꓥ ꓔꓯ ꓮ ꓕꓽ ꓓꓰꓽ ꓡꓯ ꓮ ꓕꓽ ꓓꓰꓽ ꓡꓯ ꓮ ꓕꓽ ꓖꓴ ꓡꓯ ꓐꓯ ꓢꓲ ꓓꓰꓽ ꓡ ꓕꓽ ꓬꓲ ꓠꓲ ꓠꓴ ꓔꓯ ꓮ ꓕꓽ ꓟꓽ ꓟꓳꓸ ꓡ ꓐꓰ ꓫꓵꓽ ꓠꓯ꓿ ꓪꓴꓸ ꓡꓰ ꓔ ꓠꓴ ꓟ ꓠꓲ ꓣꓳ ꓪꓽ ꓘꓴˍ ꓠꓴ ꓟ ꓕꓱ ꓟ ꓠꓽ ꓠꓲ ꓮꓽ ꓘꓶꓸ ꓣꓳ ꓚꓲˍ ꓠꓴ ꓟ ꓥ ꓪꓴ-ꓢ ꓐꓰ ꓙꓻ ꓡꓯꓽ ꓘꓳˍ ꓟ ꓪꓴ-ꓢ ꓔꓯ ꓶꓼ ꓓꓰꓽ ꓪꓽ ꓘꓴˍ ꓟ ꓣꓳ ꓝꓴꓲ ꓬꓰˍ ꓠꓴ ꓟ ꓥ ꓡꓰ ꓣꓳ ꓬꓲ ꓔꓯ ꓓꓳꓹ ꓟꓴˍ ꓟ ꓫꓱꓸ ꓖꓶˍ ꓟ ꓮꓽ ꓙꓵ ꓥ ꓟ ꓑꓶꓸ ꓓꓴ ꓠꓲ ꓥ ꓡꓰ ꓪꓽ ꓘꓴˍ ꓕꓯ ꓪꓴ-ꓢ ꓠꓲ ꓓꓽ ꓔꓳ ꓡ ꓬꓰ-ꓢꓲ ꓐꓯ ꓡꓰ ꓐꓯ ꓠꓳ ꓐꓯ ꓡꓰ ꓐꓯ ꓠꓴ ꓔꓯ ꓪꓰꓼ ꓐꓯ ꓡꓰ ꓐꓯ ꓡꓰ ꓐꓯ ꓠꓴ ꓜꓲ ꓗꓪ ꓪꓽ ꓘꓴˍ ꓟ ꓕꓱ ꓟ ꓔꓯ ꓠꓲꓹ ꓟ ꓟꓽ ꓙꓬ ꓡꓰ ꓡꓯꓼ ꓫꓵ ꓪꓽ ꓘꓴ ꓠꓴ ꓐꓱ ꓪꓴ-ꓢ ꓙꓲˍ ꓟ ꓬꓲ ꓝꓲꓸ ꓛꓲ ꓡ ꓕꓯ ꓣꓱꓽ ꓬꓰˍ ꓟ ꓗꓪ ꓛꓲ ꓡ ꓕꓯ ꓗꓹ ꓠꓴ ꓔꓯ ꓙꓽ ꓖꓴ ꓖꓴˍ ꓥ ꓥ ꓡꓰ꓿ ꓖꓳ ꓡꓱ ꓟ ꓑꓶꓸ ꓓꓴ ꓠꓲꓹ ꓣꓳ ꓠꓲꓹ ꓠꓲꓹ ꓟꓲ ꓕꓲ ꓡꓰ ꓐꓰ ꓢꓳ ꓙ ꓡꓯꓽ ꓘꓳ ꓗꓷ ꓟ ꓥꓳ ꓡꓰ꓿ ꓪꓽ ꓘꓴˍ ꓟ ꓗꓪ ꓓꓽ ꓔꓳꓹˍ ꓟ ꓗꓪ ꓢ ꓕꓳ ꓙꓳˍ ꓥ ꓥꓳ ꓡꓰ꓿ ꓢ ꓕꓳ ꓟ ꓖꓶ ꓮ ꓡꓲ ꓐꓯ ꓮ ꓡꓲ ꓟ ꓡꓰ ꓠꓲ ꓮ ꓡꓯ ꓟꓯ-ꓟꓳ-ꓣꓲ ꓟꓽ ꓬꓲ ꓠꓳ ꓫꓵ ꓟꓽ ꓙꓳˍ ꓥꓳ ꓡꓰ꓿ ꓮ ꓡꓲ ꓟ ꓡꓰ ꓠꓲ ꓟꓽ ꓚꓲ ꓟꓳ ꓫꓵ ꓟꓽ ꓙꓳˍ ꓥꓳ ꓡꓰ꓿ Yes, wait, no ꓥꓳ ꓡꓰ꓿ ꓕꓲ ꓢ ꓘꓶꓽ ꓟ ꓗꓪ ꓐꓰ ꓠꓴ ꓔꓯ ꓟꓲꓽ ꓬꓰ ꓡ ꓕꓯ ꓠꓴ ꓔꓱꓹ ꓓꓵ ꓠꓴ ꓚꓲ ꓛꓬ ꓮ ꓡꓲ ꓢꓯꓼ ꓪꓽ ꓣꓳ ꓢꓲ ꓠꓲ ꓮ ꓡꓲ ꓢꓯꓼ ꓪꓽ ꓣꓳ ꓢꓲ ꓠꓲ ꓮ ꓡꓲ ꓕꓲ ꓕꓳ ꓕꓳ ꓢꓲ ꓮ ꓡꓲ ꓛꓲ ꓕꓳ ꓕꓲ ꓕꓳ ꓕꓳ ꓗꓳꓸ ꓦ ꓢꓲ ꓠꓲ ꓠꓴ ꓜꓶꓻ ꓟ ꓗꓪ ꓳ ꓕꓲ ꓡꓳ ꓫꓬꓼ ꓐꓷˍ ꓐꓯ ꓠꓴ ꓣꓳ ꓓꓴꓽ ꓙꓽ ꓗꓴꓸ ꓠꓽ ꓟ ꓥꓳ ꓡꓰ꓿ ꓮꓽ ꓙꓵ ꓢꓴ ꓠꓽ ꓪꓽ ꓘꓴˍ ꓟ ꓐꓯ ꓕꓽ ꓠꓽ ꓢꓷꓸ ꓔꓳ ꓫꓬꓼ ꓡꓰ ꓥ ꓖꓳ ꓡꓱ ꓥ ꓟꓲ ꓥꓳ ꓡꓰ꓿ ꓮ ꓔꓲꓸ ꓤ ꓪꓴꓸ ꓡꓰ ꓢꓯꓼ ꓖꓴꓽ ꓢꓲ ꓠꓲ ꓥꓳ ꓡꓰ ꓣꓳ ꓜꓶꓻ ꓟ ꓗꓪ ꓣꓳ ꓛꓲ ꓕꓳ ꓕꓲ ꓕꓳ ꓗꓳꓸ ꓬꓲ ꓢꓲ ꓠꓲ ꓮ ꓡꓲ ꓐꓰ ꓛꓳꓽ ꓠ ꓔ ꓥ ꓟ ꓥ ꓐꓯ ꓪꓴ-ꓢ ꓔꓯ ꓙꓻ ꓡꓯꓽ ꓘꓳ ꓟ ꓗꓪ ꓮ ꓡꓲ ꓢꓲ ꓠꓲꓽ ꓟ ꓟꓽ ꓙꓬ ꓙꓬ ꓙꓻ ꓡꓯꓽ ꓘꓳ ꓠ ꓔ ꓥ ꓐꓯ ꓢꓲ ꓠꓲ ꓥꓳ ꓡꓰ꓿ ꓪꓽ ꓘꓴˍ ꓕꓯ ꓪꓴ-ꓢ ꓡꓰ ꓓꓽ ꓔꓳ ꓖꓶˍ ꓟ ꓢ ꓚꓱꓹ ꓐꓯ ꓢꓲ ꓠꓲ ꓣꓳ ꓕꓲ ꓡꓰ ꓐꓰ ꓣꓳ ꓢꓳ ꓣꓳ ꓗꓷ ꓟ ꓥ ꓥꓳ ꓡꓰ꓿ ꓠ ꓠꓽ ꓘꓳ ꓣꓴ ꓟꓶ ꓢꓴ ꓮꓽ ꓙꓵ ꓢꓴ ꓕꓯ ꓢꓲ ꓗꓪ ꓥ ꓟꓲ ꓪꓴ-ꓢ ꓡꓰ ꓢꓲ ꓡꓲ ꓟ ꓶꓼ ꓟꓴ ꓙꓱ ꓖꓴ ꓝꓲ ꓥꓳ ꓡꓰ꓿